ꓠꓬꓲꓸ ꓠꓬꓲ ꓣꓳ ꓢꓳ ꓙ ꓡꓯꓽ ꓘꓳ ꓠꓲꓹ ꓫꓵˍ ꓟ ꓟꓸ ꓟꓲ ꓬꓲ ꓕꓲ ꓟꓳꓼ ꓠꓽ ꓠꓲ ꓣꓳ ꓟꓸ ꓒ ꓡꓰ ꓗꓪ ꓐꓳ ꓖꓶ ꓔ ꓟ ꓐꓰ ꓕꓲ ꓡꓰ ꓙꓵꓻ ꓠꓲꓹ ꓐꓰ ꓬꓰˍ ꓟ ꓟꓲꓽ ꓐꓰ ꓐꓯ ꓢꓲ ꓠꓲ ꓢꓳ ꓙ ꓡꓯꓽ ꓘꓳ ꓠꓲꓹ ꓫꓵˍ ꓡꓳ꓿ ꓓꓰ ꓠꓲ ကျွန်တော်တို့လေ့လာချင်တဲ့ ဒီဒေသနာခေါင်းစဉ်ကတော့ ယုံကြည်ခြင်းနဲ့အလုပ်ဆိုပြီးမှလေ့လာချင်ပါတယ်။ ꓥ ꓪ ꓣꓳ ꓙꓲ-ꓢꓴ ꓢꓲ ꓤ ꓕꓲ ꓣꓳ ꓒꓬꓱꓼ ꓡꓳ ꓟ ꓐꓯ ꓕꓯ ꓠꓬ ꓠꓲ ꓣꓳ ꓕꓲ ꓠꓬꓲ ꓟ ꓟ ꓠꓬ the basic ꓟ ꓥ အခြေခံအကျဆုံး ꓣꓳ ꓙꓲ-ꓢꓴ ꓢꓲ ꓤ ꓐꓴ ꓢꓷꓸ ꓒꓲꓸˍ ꓟ ꓥ ꓢꓲ ꓠꓬꓲ ꓕꓱ ꓟ ꓗꓪ ꓐꓰˍ ꓡꓰ ꓣꓳ ꓜꓶꓻ ꓔꓯ ꓫꓬꓹ ꓜꓶꓻ ꓙꓰ ꓠ ꓗꓹ ꓫꓵꓽ ꓥ ꓪ꓿ ꓕꓱ ꓟ ꓔꓯ ꓢꓷꓸ ꓕꓯ ꓢꓲˍ ꓡꓰ ꓣꓳ ꓞꓳ ꓙꓳˍ ꓟ ꓜꓶꓻ ꓗꓪ ꓠꓬ ꓮꓽ ꓘꓶꓸ ꓐꓰ ꓮꓽ ꓘꓶꓸ ꓟ ꓥ ꓡꓲ ꓙꓰ ꓟꓶ ꓓꓴ ꓘꓳ ꓣꓴ ꓟꓶ ꓓꓴ ꓥ ꓡꓳ ꓟ ꓥ꓿ ကျွန်တော်တို့ယုံကြည်သူရဲ့အသက်တာမှာ ဒီယုံကြည်ခြင်းနဲ့အလုပ်ဆိုတာကို ကွဲကွဲပြားပြားသိပြီးမှပေါ့နော် အသက်ရှင်မယ်ဆိုရင် အသက်တာလွတ်မြောက်ခြင်းရမှာဖြစ်ပါတယ်ပေါ့။ တကယ်အခြေခံအကျဆုံးလည်းပဲ ယုံကြည်သူတစ်ယောက်ရဲ့အသက်တာမှာ ဒီယုံကြည်ခြင်းနဲ့အလုပ်ကအရေးကြီးပါတယ်။ ꓣꓳ ꓦ ꓡꓱ ꓢꓴ ꓕꓲ ꓣꓳ ꓒꓬꓱꓼ ꓡ ꓕꓽ ꓠꓽ ꓠꓲ ꓦ ꓡꓱ ꓢꓴ ꓐꓯ ꓟ ꓗꓪ ꓚꓱ ꓛꓱꓼ ꓡ ꓟ ꓥ꓿ ꓙꓵꓻ ꓠꓲꓹ ꓙꓳˍ ꓢꓴ ꓟ ꓗꓪ ꓐꓲ ꓛꓱꓼ ꓡꓳ ꓫꓵꓽ ꓥ꓿ ꓖꓳ ꓕꓯ ꓙꓵꓻ ꓠꓲꓹ ꓙꓳ ꓢꓴ ꓕꓲ ꓣꓳ ꓡꓰ ꓮ ꓡꓲ ꓥ ꓐꓯ ꓕꓽ ꓠꓽ ꓠꓲ ꓣꓳ ꓜꓶꓻ ꓠꓯꓸꓼ ꓗꓪ ꓙꓵꓻ ꓠꓲꓹ ꓙꓳ ꓢꓴ ꓕꓲ ꓣꓳ ꓥꓳ ꓐꓯ ꓕꓽ ꓐꓯ ꓖꓶ ꓟ ꓥ ꓡꓯ ꓕꓲ ꓣꓳ ꓬꓰˍ ꓟ ꓗꓪ ꓐꓰ ꓟꓳꓻ ꓝꓲ ꓐꓯˍ ꓟ ꓪꓴ-ꓢ ꓠꓲꓹ ꓡꓶꓽ ꓙꓳ ꓬꓰ꓿ ꓮ ꓟ ꓑꓳꓸ ꓓꓴ ꓦ ꓡꓱ ꓢꓴ ꓕꓲ ꓣꓳ ꓐꓯ ꓕꓽ ꓙꓵꓻ ꓠꓲꓹ ꓐꓰ ꓬꓰˍ ꓟ ꓟꓲ ꓕꓱ ꓟ ꓠꓬ ꓮ ꓡꓲ ꓐꓯ ꓪ ꓕꓲ ꓔ ꓖꓲ ꓠ ꓔ ꓟ ꓪꓴ-ꓢ ꓬꓲ ꓠꓲꓹ ꓡꓶꓽ ꓙꓳˍ ꓥ ꓟ ꓥ꓿ ꓙꓵꓻ ꓠꓲꓹ ꓙꓳˍ ꓐꓯ ꓢꓲ ꓬꓰˍ ꓟ ꓟꓲꓽ ꓟꓽ ꓙꓳˍ ꓠꓬ ꓮ ꓡꓲ ꓥ ꓐꓯˍ ꓟ ꓥ ꓟꓲ ꓦꓯꓸ ꓑꓸ ꓣꓳ ꓡꓯꓼ ꓫꓵ ꓢꓳ ꓙꓰ ꓓꓴ ꓥ ꓟ ꓥ꓿ ꓮ ꓟ ꓑꓳꓸ ꓓꓴ ꓠꓬꓲ ꓣꓳ ꓟꓸ ꓒ ꓡꓰ ꓐꓳ ꓖꓶ ꓔ ꓟ ꓦꓲ ꓐꓬꓱ ꓕꓳ ꓶ 8 ꓕꓱ ꓟ 11 ꓕꓱ ꓟ 8 ꓝꓲꓸ ꓗꓪ ꓣꓳ ꓮꓽ ꓙꓵ ꓢꓴ ꓕꓲ ꓠꓲꓹ ꓕꓲ ꓪꓽ ꓵ ꓓꓴ ꓡꓯ꓿ ꓮ-ꓐ-ꓡ-ꓦ ꓠꓬ ꓬꓲ ꓔꓯ ꓘꓴꓻˍ ꓕꓯ ꓙꓵꓻ ꓠꓲꓹ ꓗꓪ ꓐꓰ ꓠꓻ ꓡꓳꓸ ꓢꓲ ꓬꓲ ꓟꓶ ꓠꓯꓹ ꓟ ꓡꓯꓼ ꓪ ꓟꓴꓽ ꓗꓪ ꓙꓰˍ ꓡꓳ꓿ ꓖꓳ ꓡꓱ ꓢꓲ ꓬꓲ ꓠꓬ ꓮ ꓗꓪ ꓙꓰˍ ꓡꓳ ꓟꓽ ꓢꓷꓸ ꓢꓷꓸ ꓐꓰ ꓓꓳ ꓙꓰˍ ꓡꓳ꓿ ꓟꓸ ꓟꓲ ꓕꓲ ꓝꓲꓸ ꓗꓪ ꓠꓬ ꓙꓵꓻ ꓠꓲꓹ ꓐꓰ ꓬꓰˍ ꓟ ꓟꓲ ꓕꓱ ꓞꓹ ꓟ ꓟꓽ ꓥ ꓟꓸ ꓟꓲ ꓢꓲ ꓕꓲ ꓟ ꓥ ꓡꓳ꓿ ꓥ ဒီကျမ်းချက်က ဟေဗြဲဩဝါဒစာ ခန်းကြီး 11 အငယ် 8 ဖြစ်ပါတယ်ပေါ့နော်။ ဒါကတော့ ယုံကြည်ခြင်းနဲ့အလုပ်တွဲပါနေတဲ့ ကျမ်းချက်တစ်ချက်ဖြစ်တယ်။ ꓕꓲ ꓗꓪ ꓐꓯ ꓕꓽ ꓠꓲ ꓮ-ꓐ-ꓡ-ꓦ ꓠꓽ ꓠꓲ ꓙꓳ ꓬꓲ ꓔꓯ ꓘꓴꓻˍ ꓕꓯ ꓮ ꓡꓲ ꓟ ꓠꓲ ꓘꓴꓻ ꓪꓴ-ꓢ ꓠꓲ ꓘꓴꓻ ꓬꓲ ꓥ ꓠꓯ ꓙꓵꓻ ꓠꓲꓹ ꓗꓪ ꓐꓰ ꓟꓸ ꓟꓲ ꓝꓲ ꓔꓯ ꓟ ꓗꓪ ꓬꓲ ꓔꓲ ꓓꓽ ꓓꓲ-ꓩꓲ-ꓠꓲ-ꓫꓲ ꓡꓰ ꓒꓶꓽ ꓟꓸ ꓠꓲ ꓫꓬ ꓥ꓿ ꓣꓳ ꓢꓲ ꓫꓬ ꓕꓳ ꓶ ꓔꓲ ꓟ ꓔꓯ ꓐꓳˍ ꓕꓯ ꓙꓳ ꓣꓳ ꓢꓲ ꓫꓬ ꓕꓳ ꓶ ꓬꓲ ꓚꓰ ꓠꓬ ꓗꓷ ꓫꓵ ꓫꓵ ꓕꓳ ꓶ ꓠꓬ ꓦꓲ ꓡꓲ ꓕꓳ ꓶ ꓥ ꓖꓶ ꓕꓳ ꓶ ꓗꓪ ꓐꓰ ꓐꓳˍ ꓟ ꓑꓶꓸ ꓓꓴ ꓠꓬꓲ ꓙꓳ ꓕꓱ ꓡꓱ ꓫꓸ ꓪ ꓬꓲ ꓘꓶꓽ ꓮꓽ ꓔꓳꓹ ꓮ ꓡ ꓟ ꓥ꓿ ꓫꓸ ꓪ ꓕꓲ ꓟ ꓔꓯ ꓠꓬ ꓮꓸ ꓟꓴꓽ ꓕꓯ ꓗꓪ ꓗꓷ ꓠꓬ ꓮꓸ ꓔꓲ ꓣꓳ ꓚꓵˍ ꓟ ꓗꓷ ꓠꓯꓸ ꓢꓲ ꓗꓪ ꓠꓬ ꓗꓷ ꓠꓯꓸ ꓢ ꓳ ꓡꓱ ꓗꓹ ꓟ ꓟ ꓥ꓿ ꓮꓽ ꓔꓳꓹ ꓮ ꓡ ꓪꓴ-ꓢ ꓬꓲ ꓐꓯ ꓘꓶꓽ ꓐꓳˍ ꓟ ꓗꓪ ꓮꓽ ꓘꓶꓸ ꓬꓲꓼ ꓢꓲ ꓙꓳ ꓫꓵꓽ ꓥ ꓙꓳ ꓔꓲ ꓔꓯ ꓡꓰ ꓟꓽ ꓐꓳ ꓛꓬꓻ ꓝꓲ ꓙꓳ ꓟ ꓥ꓿ ကျမ်းစာကိုရေးတဲ့အခါမှာ ဂရိစာလုံးနဲ့ရေးတဲ့အတွက်ကြောင့် စကားလုံးရဲ့အနေအထားပေါ့နော်။ ဒီမှာရှေ့ဆုံးမှာရေးထားတဲ့ဟာနဲ့ နောက်ဆုံးမှာရေးထားတဲ့ဟာ အရမ်းအဓိပ္ပာယ်ရှိတယ်ပေါ့နော်။ ကျမ်းစာကို ꓮ ꓟ ꓑꓶꓸ ꓓꓴ ꓠꓬꓲ ꓔꓴ ꓗꓪ ꓐꓯ ꓔ ꓠꓽ ꓠꓲ ꓣꓳ ꓕꓲ ꓣꓳ ꓡꓰ ꓕꓲ ꓣꓳ ꓥ ꓟꓲ ꓟꓸ ꓟꓲ ꓵ ꓕꓯ ꓪꓴꓸ ꓡꓰ ꓬꓲ ꓜꓲ ꓐꓰ ꓵ ꓠꓽ ꓗꓹ ꓡꓳ ꓙꓳ ꓟ ꓥ꓿ ꓣꓳ ꓮꓽ ꓙꓵ ꓢꓴ ꓢꓷꓸ ꓠ ꓐꓯ ꓡꓯ ꓟꓸ ꓟꓲ ꓗꓪ ꓕꓯ ꓟ ꓔꓯ ꓐꓯ ꓔ ꓒꓲ-ꓕꓱ ꓬꓳ-ꓦ ꓬ-ꓗꓴ ꓥ ꓡꓰ ꓮ ꓡꓲ ꓗꓪ ꓛꓳ ꓠꓬꓲ ꓒꓲ-ꓕꓱ ꓬꓳ-ꓦ ꓬ-ꓗꓴ ꓳ ꓡꓱ ꓫꓵ꓿ ꓮꓸ ꓫꓵ ꓑꓶꓸ ꓓꓴ ꓠꓬꓲ ꓐꓯ ꓠꓽ ꓒꓲ-ꓕꓱ ꓟ ꓔꓯ ꓛꓬ ꓔꓲ ꓢꓲ ꓒꓲ-ꓕꓱ ꓟ ꓠꓬ ꓬꓲ ꓟꓶꓽ ꓗꓪ ꓗꓷ ꓟꓽ ꓠꓳꓸ ꓫꓵ꓿ ꓪꓴ-ꓢ ꓗꓪ ꓐꓰ ꓢꓷꓸ ꓝꓲˍ ꓟ ꓬꓲ ꓔꓯ ꓖꓶ ꓔ ꓟ ꓕꓲ ꓡꓲ ꓕꓲ ꓠꓬ ꓫꓸ ꓪ ꓘꓶꓽ ꓕꓲ ꓘꓶꓽ ꓡꓰ ꓕꓲ ꓘꓶꓽ ꓠꓬ ꓮꓽ ꓘꓶꓸ ꓣꓳ ꓚꓵ ꓫꓵꓽ ꓥ ꓣꓳ ꓥ꓿ ꓪꓴꓸ ꓟ ꓔꓯ ꓓꓽ ꓪꓴ ꓮ ꓕꓽ ကျမ်းစာကိုဖတ်တဲ့အခါ ပေတရု၊ ယောဟန်၊ ယာကုပ်လို့ အမြဲတမ်းလာတယ်။ ယာကုပ်ကရှေ့မှာမလာဘူး နော်။ ပြောချင်တာက ဒီကျမ်းစာရဲ့အသွားအလာ စကားလုံးတစ်လုံးချင်းက သူ့ရဲ့အထား ကွက်တိကွက်တိ ဘုရားသခင်က အဲ့လိုသုံးပြီးမှ အဓိပ္ပာယ်ရှိရှိ သုံးထားတဲ့ ကျမ်းစာဖြစ်တယ်။ ꓟ ꓥ꓿ ꓟ ꓑꓶꓸ ꓓꓴ ꓗꓪ ꓐꓯ ꓕꓽ ꓠꓽ ꓠꓲ ꓮ ꓡꓲ ꓐꓯ ꓕꓽ ꓮ-ꓐ-ꓡ-ꓦ ꓠꓽ ꓠꓲ ꓬꓲ ꓔꓯ ꓘꓴꓻ ꓕꓯ ꓙꓳ ꓪꓴ-ꓢ ꓡꓰ ꓘꓴꓻ ꓕꓽ ꓮ ꓡꓲ ꓐꓯ ꓗꓪ ꓙꓵꓻ ꓠꓲꓹ ꓗꓪ ꓐꓰ ꓠ ꓡꓳꓸ ꓢꓲ ꓙꓳ ꓟ ꓥ꓿ ꓮꓸ ꓫꓵ ꓗꓪ ꓐꓰ ꓠ ꓡꓳꓸ ꓔ ꓙꓳ ꓐꓯ ꓙꓵꓻ ꓠꓲꓹ꓾ ꓙꓵꓻ ꓠꓲꓹ ꓗꓪ ꓐꓰ ꓠ ꓡꓳꓸ ꓔ ꓟ ꓑꓶꓸ ꓓꓴ ꓮ-ꓐ-ꓡ-ꓦ ꓠꓯꓸ ꓗꓪ ꓮꓸ ꓫꓵ ꓓ ꓙꓵꓻ ꓠꓲꓹ ꓓ ꓟ ꓥ ꓡꓳ ꓙꓳ꓿ ꓖꓳ ꓕꓯ ꓢꓲ ꓠꓬꓲ ꓙꓵꓻ ꓠꓲꓹ ꓓꓯꓹ ꓓꓳ ꓡꓰ ꓕꓯ ꓢꓲ ꓠꓬꓲ ꓬꓲ ꓠꓬ ꓫꓵꓽ ꓬꓰ ꓠ ꓡꓳꓸ ꓡ ꓢ ꓢꓲ ꓮ ꓡꓲ ꓬꓰ ꓡꓯꓼ ꓕꓲ ꓪꓽ ꓘꓶꓽ ꓐꓯ ꓟ ꓙꓵꓻ ꓠꓲꓹ ꓙꓳ ꓓꓴ ꓖꓳ ꓕꓽ ꓢꓲ ꓠꓬꓲ ꓬꓰˍ ꓟ ꓟꓲ ꓠꓬ ꓕꓲ ꓛꓳꓺ ꓗꓷ ꓠꓯꓸ ꓢꓲ ꓗꓪ ꓛꓳ ꓬꓰˍ ꓟ ꓥ ꓡꓳ꓿ ꓥꓪ ꓑꓶꓸ ꓓꓴ ꓠꓬꓲ ꓙꓲˍ ꓟ ꓙꓵꓻ ꓠꓲꓹ ꓐꓰ ꓬꓰˍ ꓟ ꓟꓲ ꓕꓱ ꓡꓱ ꓢꓯꓼ ꓖꓳ ꓠꓯꓸ ꓗꓪ ꓠꓲꓹ ꓫꓵˍ ꓥꓳ꓿ အာဗြဟံကို ဘုရားသခင်ကအာဗြဟံကိုခေါ်တဲ့အခါမှာ ယုံကြည်ခြင်းနဲ့ နားထောင်ပြီးမှ သွားတယ်။ ဘယ်ကိုသွားရမှန်းတော့မသိဘူး၊ ဒါပေမဲ့ သူ့မှာ ယုံကြည်ခြင်းနဲ့ နားထောင်ပြီးမှ သွားတယ်တဲ့။ အဲ့တော့ ဘယ်ဟာအရင်လာတယ်လဲ။ ယုံကြည်သူလို့ ပြောတဲ့အခါမှာ ယုံကြည်ခြင်းကစတယ်။ ယုံကြည်ခြင်းမရှိဘဲနဲ့ ယုံကြည်သူလို့ ပြောလို့မရဘူး။ ꓙꓵꓻ ꓠꓲꓹ ꓟꓽ ꓙꓳ ꓙꓳ ꓮ ꓡꓲ ꓐꓯ ꓪ ꓙꓲ-ꓢꓴ ꓢꓲ ꓤ ꓐꓯ ꓟꓽ ꓠ ꓥ꓿ ꓥꓪ ꓑꓶꓸ ꓓꓴ ꓠꓬꓲ ꓟꓲ ꓟꓲ ꓠꓽ ꓮ ꓟꓬꓹ ꓓꓳ ꓢꓳ ꓓꓳ ꓥ ꓪ ꓟꓸ ꓟꓲ ꓝꓲ ꓠꓬꓲ ꓐꓯ ꓡ ꓠꓬ ꓮ ꓘꓶꓸ ꓬꓲ ꓜꓲ ꓡꓰ ꓐꓳ ꓚꓲ ꓔꓯ ꓡꓰ ꓟꓽ ꓥ꓿ ꓕꓲ ꓟ ꓠꓬ ꓐꓯ ꓖꓴ ꓕꓽ ꓟꓽ ꓥ ꓐꓳ ꓡꓯ ꓕꓲ ꓣꓳ ꓢꓳ ꓡꓳ ꓠꓹ ꓟ ꓐꓱ ꓮ ꓟ ꓑꓶꓸ ꓓꓴ ꓠꓬꓲ ꓳ ꓘꓰ ꓳ ꓐꓯ ꓠꓽ ꓠꓬꓲ ꓣꓳ ꓠꓬꓲ ꓐꓱ ꓥ ꓙꓵꓻ ꓠꓲꓹ ꓐꓰ ꓬꓰˍ ꓟ ꓟꓲ ꓥ ꓟ ꓑꓶꓸ ꓓꓴ ꓥꓪ ꓠꓬ ꓙꓵꓻ ꓠꓲꓹ ꓐꓯ ꓓꓴ ꓕꓲ ꓟ ꓔꓯ ꓮ ꓡꓲ ꓥ ꓜꓲ ꓜꓲ ꓟꓳ ꓟꓳ ꓐꓯ ꓟꓸ ꓖꓶ ꓬꓰ ꓥꓳ ꓟ ꓥ꓿ ꓖꓳ ꓕꓯ ꓬꓲ ꓟꓶ ꓗꓪ ꓠꓬ ꓬꓰˍ ꓟ ꓟꓲ ꓐꓯˍ ꓟ ꓠꓬ ꓮ ꓡꓲ ꓫꓬꓹ ꓐꓴ ꓐꓯˍ ꓟ ꓕꓲ ꓘꓶꓽ ꓤ ꓐꓯ ꓢꓲ ꓡꓳ ꓡꓰ ꓠꓽ ꓓꓴ ꓥ ꓪ꓿ ꓖꓳ ꓐꓯ ꓠꓽ ꓠꓲ ꓣꓳ ꓙꓲ-ꓢꓴ ꓢꓲ ꓤ ꓐꓯ ꓕꓽ ꓠꓽ ꓠꓲ ꓙꓲ-ꓢꓴ ꓢꓲ ꓤ ꓐꓯ ꓟ ꓑꓶꓸ ꓓꓴ ꓠꓲ ꓣꓳ ꓠꓬ ꓙꓵꓻ ꓠꓲꓹ ꓗꓪ ꓐꓰ ꓪꓴꓸ ꓔꓳ ꓫꓵꓽ꓿ ꓪ ꓕꓯ ꓠꓲ ꓙꓵꓻ ꓠꓲꓹ ꓕꓱ ꓟ ꓠꓬ ꓮ ꓡꓲ ꓫꓵꓽ ꓥ ꓟ ꓙꓵꓻ ꓠꓲꓹ ꓐꓰ ꓗꓳꓸ ꓙꓲꓽ ꓙꓳ ꓢꓲ ꓣꓳ ꓢꓷꓸ ꓠ ꓔꓳ ꓫꓵꓽ ꓟ ꓥ꓿ ယုံကြည်သူဖြစ်လာတဲ့အခါမှာ ယုံကြည်ခြင်းကဘာလဲ။ ယုံကြည်ခြင်းကဘယ်လိုလဲဆိုတဲ့ ဒီယုံကြည်ခြင်းအကြောင်းကို နားလည်မှ ကိုယ့်ရဲ့အထဲမှာ ယုံကြည်ခြင်းရှိမရှိဆိုတာ ဆန်းစစ်လို့ရတယ်။ ꓖꓳ ꓟ ꓑꓶꓸ ꓓꓴ ꓠꓬꓲ ꓠꓲꓹ ꓠꓴ ꓟ ꓬꓲꓼ ꓤ ꓠꓬꓲ ꓤ ꓐꓴ ꓙꓵꓻ ꓠꓲꓹ ꓐꓰ ꓐꓯ ꓕꓯ ꓟ ꓥ ꓪꓴꓸ ꓔꓴ ꓙꓰ ꓓꓴ ꓥ ꓪ꓿ ꓙꓵꓻ ꓠꓲꓹ ꓐꓯ ꓟ ꓮꓸ ꓫꓵ ꓥ ꓡ ꓥ ꓡꓯ꓿ ꓪ ꓔꓯ ꓣꓳ ꓠꓯꓸꓼ ꓗꓪ ꓙꓵꓻ ꓠꓲꓹ ꓐꓯ ꓟ ꓮꓸ ꓫꓵ ꓥ ꓐꓯ ꓟ ꓠ ꓐ ꓕꓲ ꓢꓷꓸ ꓕꓯ ꓢꓲ ꓠꓲ ꓙꓵꓻ ꓠꓲꓹ ꓐꓯ ꓳ ꓕꓲ ꓫꓬꓹ ꓐꓴ ꓐꓯ ꓟ ꓣꓳ ꓔꓯ ꓠꓹ ꓫꓵ ꓥ ꓡꓯ꓿ ယုံကြည်ခြင်းဆိုတာဘာလဲဆိုတာ သိမှပဲ ယုံကြည်ခြင်းက ဘာလိုမျိုးလဲဆိုတာ ကျွန်တော် နှိုင်းယှဉ်လို့ရတယ်။ ꓖꓳ ꓟ ꓑꓶꓸ ꓓꓴ ꓠꓬꓲ ꓠꓲꓹ ꓠꓴ ꓟ ꓬꓲꓼ ꓤ ꓠꓬꓲ ꓤ ꓐꓴ ꓔꓯ ꓗꓪ ꓠ ꓐ ꓕꓲ ꓠꓬ ꓣꓳ ꓠꓯꓸꓼ ꓗꓪ ꓙꓵꓻ ꓠꓲꓹ ꓐꓯ ꓟ ꓮꓸ ꓫꓵ ꓥ ꓢꓯꓸ ꓐꓰ ꓣꓳ ꓢꓷꓸ ꓠꓲꓹ ꓫꓵ ꓕꓯ ꓠꓬ ꓛꓳꓽ ꓒꓯꓹ ꓛꓳꓽ ꓤ ꓔ ꓧꓪ ꓬꓰ ꓠꓴ ꓧꓪ ꓖꓴ ꓠꓬ ꓙꓵꓻ ꓠꓲꓹ ꓟꓸ ꓟꓲ ꓐꓴ ꓪꓴꓽ ꓔ ꓟ ꓢꓲꓽ ꓫꓬ ꓕꓳ ꓶ ꓥ ꓡꓳ꓿ ꓥ ꓑꓶꓸ ꓓꓴ ꓠꓬꓲ ꓙꓵꓻ ꓠꓲꓹ ꓮꓸ ꓫꓵ ꓥ ꓐꓯ ꓢꓷꓸ ꓠꓲꓹ ꓫꓵ ꓕꓯ ꓢꓲꓽ ꓫꓬ ꓕꓳ ꓶ ꓗꓪ ꓐꓰ ꓙꓵꓻ ꓠꓲꓹ ꓠꓬ ꓕꓱ ꓡꓱ ꓫꓵꓽ ꓥ ꓐꓯ ꓕꓽ ꓖꓳ ꓟ ꓔꓯ ꓓꓶꓽ ꓥ ꓙꓵꓻ ꓕꓲ ꓩꓴ ꓥ꓿ ယုံကြည်ခြင်းကဘာလဲဆိုရင် လူတွေမှာ သွားမရှာနဲ့။ ယုံကြည်ခြင်းကဘာလဲဆိုရင် ကျမ်းစာမှာပဲ ရှာပါ။ ကျမ်းစာမှာ ယုံကြည်ခြင်းအဓိပ္ပာယ်ကို သိတဲ့အခါမှာ အဲ့ဒါကို တမသွေမတိ ယူထားပါ။ ꓪꓴꓸ ꓡꓰ ꓢꓯꓼ ꓖꓴ ꓠꓲꓹ ꓫꓵˍ ꓡꓳ ꓥ꓿ ꓥꓪ ꓑꓶꓸ ꓓꓴ ꓠꓬꓲ ꓣꓳ ꓙꓲ-ꓢꓴ ꓢꓷꓸ ꓥꓳ ꓡꓯ ꓙꓵꓻ ꓠꓲꓹ ꓐꓯ ꓟ ꓫꓵꓽ ꓥ꓿ ꓙꓵꓻ ꓠꓲꓹ ꓠꓽ ꓠꓲ ꓦꓲ-ꓐꓬꓱ ꓕꓳ ꓶ 11 ꓕꓱ ꓟ 1 ꓝꓲꓸ ꓗꓪ ꓫꓵꓽ ꓐꓯˍ ꓙꓵꓻ ꓠꓲꓹ ꓠꓬ ꓙꓳ ꓥꓳ ꓡꓳꓸˍ ꓟ ꓦ ꓡꓱ ꓐꓳ ꓓꓴ ꓥ ꓢꓲ ꓟꓽ ꓟꓳꓻ ꓢꓰꓽ ꓟ ꓬꓰ ꓗ ꓚꓵ ꓥ ꓡꓳ꓿ ယုံကြည်ခြင်းဟာ မျှော်လင့်သောအရာကို မျက်မှောက်ပြုခြင်းဖြစ်၍ မမြင်သေးသောအရာကို သိမှတ်စွဲလမ်းခြင်းဖြစ်တယ်။ ဒါကတော့ ယုံကြည်ခြင်း။ ꓥꓪ ꓑꓶꓸ ꓓꓴ ꓙꓵꓻ ꓠꓲꓹ ꓠꓬ ꓫꓵꓽ ꓥ ꓐꓯ ꓕꓽ ꓠꓬꓲ ꓥꓳ ꓡꓳꓸˍ ꓟ ꓦ ꓡꓱ ꓐꓳ ꓓꓴ ꓥ ꓡꓳ꓿ ꓣꓳ ꓥꓳ ꓡꓳꓸˍ ꓟ ꓫꓵꓽ ꓥ꓿ ꓮ ꓟꓶ ꓣꓳ ꓙꓲ-ꓢꓴ ꓢꓲ ꓤ ꓐꓴ ꓥꓳ ꓡꓳꓸˍ ꓟ ꓠꓬꓲꓸ ꓠꓬꓲ ꓣꓳ ꓙꓲ-ꓢꓴ ꓢꓲ ꓤ ꓕꓲ ꓣꓳ ꓒꓬꓱꓼ ꓡ ꓕꓯ ꓣꓳ ꓥꓳ ꓡꓳꓸ ꓓꓴ ꓠꓬ ꓫꓵꓽ ꓥ꓿ ꓮꓽ ꓘꓶꓸ ꓣꓳ ꓚ ꓟ ꓕꓲ ꓘꓶꓽ ꓙꓳ꓿ ꓣꓳ ꓮꓽ ꓙꓵ ꓢꓴ ꓥꓳ ꓡꓳꓸ ꓓꓴ ꓟꓽ ꓙꓳ ꓙꓳ ꓖꓰ ꓔꓬ ꓫꓵꓽ ꓥ ꓟꓽ ꓥ ꓥꓳ ꓡꓰ꓿ ꓣꓳ ꓙꓲ-ꓢꓴ ꓢꓲ ꓤ ꓕꓲ ꓣꓳ ꓒꓬꓱꓼ ꓡ ꓕꓽ ꓠꓲ ꓣꓳ ꓠꓯꓸꓼ ꓗꓪ ꓥꓳ ꓡꓳꓸ ꓓꓴ ꓙꓳ ꓮꓸ ꓫꓵ ꓥ꓿ ꓢꓲ ꓒꓽ ꓬꓰ-ꓢꓴ ꓡꓰ ꓠꓴ ꓔꓯ ꓘꓴ ꓡ ꓟ ꓦꓬꓼ ꓠꓬꓲ ꓔꓯ ꓠꓴ ꓥꓳ ꓡꓳꓸ ꓔꓬ ꓟ ꓥ ꓡꓳ꓿ ꓢꓲ ꓒꓽ ꓬꓰ-ꓢꓴ ꓣꓳ ꓠꓯꓸꓼ ꓗꓪ ꓬꓲꓼ ꓡ ꓟ ꓔꓯ ꓣꓳ ꓥꓳ ꓡꓳꓸ ꓔꓬ ꓟ ꓥ ꓡꓳ꓿ ꓢꓲ ꓒꓽ ꓬꓰ-ꓢꓴ ꓬꓲꓼ ꓡ ꓟ ꓔꓯ ꓣꓳ ꓥꓳ ꓡꓳꓸ ꓔꓬ ꓡꓳ꓿ ကျွန်တော်တို့ရဲ့ မျှော်လင့်ခြင်းကဘာလဲ။ ယေရှုခရစ်တော်က ကျွန်တော်တို့ကို ခေါ်လာမယ့်နေ့ကို ကျွန်တော်တို့ မျှော်လင့်နေတာဖြစ်တယ်။ ꓖꓳ ꓟ ꓑꓶꓸ ꓓꓴ ꓠꓬꓲ ꓠꓲꓹ ꓠꓴ ꓟꓲ ꓤ ꓐꓴ ꓥꓳ ꓡꓳꓸ ꓓꓴ ꓖꓳ ꓟ ꓠꓬ ꓫꓵꓽ ꓥ ꓐꓯ ꓠꓽ ꓦ ꓡꓱ ꓐꓳ ꓓꓴ ꓥ ꓡꓳ꓿ ꓬꓰ-ꓢꓴ ꓙꓲ-ꓢꓴ ꓠꓴ ꓐꓰ ꓥꓪ ꓔꓯ ꓚꓵ ꓚꓵ ꓘꓴ ꓡ ꓥꓪ ꓧꓪ ꓛꓲ ꓠꓬꓲ ꓡꓰ ꓟ ꓥ꓿ ꓥꓪ ꓔꓯ ꓬꓰ-ꓢꓴ ꓙꓲ-ꓢꓴ ꓠꓽ ꓚꓵ ꓚꓵ ꓔꓲ ꓥꓪ ꓐꓰ ꓥꓪ ꓔꓯ ꓘꓴ ꓡ ꓓꓴ ꓥ ꓐꓯˍ ꓟ ꓠꓴ ꓥꓳ ꓡꓳꓸ ꓓꓴ ꓠꓬ ꓮꓸ ꓫꓵ ꓥ꓿ ꓚꓵ ꓚꓵ ꓙꓳˍ ꓦ ꓡꓱ ꓐꓳ ꓓꓴ ꓐꓱ ꓫꓵ ꓥꓳ ꓡꓳꓸ ꓓꓴ ꓖꓳ ꓟ ꓠꓴ ꓐꓰ ꓥꓪ ꓐꓰ ꓦ ꓡꓱ ꓐꓳˍ꓿ ꓮ ꓐꓳ ꓢꓲ ꓒꓽ ꓬꓰ-ꓢꓴ ꓚ ꓚ ꓔꓲ ꓡ ꓡ ꓥ ꓢꓲ ꓥꓳ ꓡꓰ ꓢꓲ ꓒꓽ ꓬꓰ-ꓢꓴ ꓬꓲꓼ ꓡ ꓥꓪ ꓔꓯ ꓘꓴ ꓡ ꓐꓯˍ ꓟ ꓥꓪ ꓥꓳ ꓡꓳꓸ ꓓꓴ ꓕꓲ ꓟ ꓠꓽ ꓦ ꓡꓱ ꓐꓳ ꓓꓴ ꓦ ꓡꓱ ꓐꓳ ꓓꓳ ꓫꓵꓽ ꓥ꓿ ꓕꓲ ꓟ ꓔꓯ ꓐꓱ ꓫꓵ ꓮ ꓟ ꓮꓽ ꓙꓵ ꓢꓴ ꓟꓲ ꓓꓯ ꓟꓲ ꓛꓲ ꓗꓹ ꓬꓰ ꓔꓯ ꓟ ꓥ꓿ ꓖꓳ ꓕꓯ ꓠꓬꓲ ꓟꓽ ꓟꓳꓻ ꓢꓰꓽ ꓟ ꓬꓲ ꓗꓹ ꓚꓵ ꓥ ꓡꓳ꓿ ꓣꓳ ꓗꓷ ꓣꓳ ꓥꓳ ꓡꓳꓸ ꓔꓬ ꓟ ꓠꓬ ꓢꓲ ꓒꓽ ꓬꓰ-ꓢꓴ ꓬꓲꓼ ꓡ ꓟ ꓥ ꓢꓲ ꓣꓳ ꓟꓽ ꓟꓳꓻ ꓢꓰꓽ ꓟ ꓡꓰ ꓟ ꓥ꓿ ꓢꓲ ꓒꓽ ꓬꓰ-ꓢꓴ ꓔꓯ ꓟꓳꓻ ꓠꓬꓲ ꓐꓯ ꓡꓯꓼ ꓐꓯ ꓛꓲ ꓠꓽ ꓮ ꓡꓲ ꓟ ꓡꓰ ꓟꓽ ꓟꓳꓻ ꓠꓬꓲ ꓟ ꓥ꓿ ꓢꓲ ꓒꓽ ꓬꓰ-ꓢꓴ ꓔꓯ ꓟꓽ ꓟꓳꓻ ꓠꓬꓲ ꓡꓯ꓿ ꓟꓽ ꓟꓳꓻ ꓠꓬꓲ ꓟ ꓢꓲ ꓒꓽ ꓬꓰ-ꓢꓴ ꓔꓯ ꓮ ꓡꓲ ꓙꓳ ꓐꓯ ꓟꓳꓻ ꓠꓬꓲ ꓪ ꓡꓰ ꓬꓲ ꓗꓹ ꓚꓵ ꓥ ꓙꓳ꓿ ꓢꓲ ꓒꓽ ꓬꓰ-ꓢꓴ ꓠꓬ ꓮ ꓡꓲ ꓔꓯ ꓟꓽ ꓢꓲ ꓢꓴ ꓠꓽ ꓮ ꓡꓲ ꓐꓯ ꓢꓴ ꓮꓽ ꓘꓶꓸ ꓙꓳ꓿ ꓮ ꓡꓲ ꓖꓶ ꓠꓴ ꓐꓰ ꓥꓪ ꓠꓬ ꓕꓲ ꓠꓬꓲ ꓠꓯꓸꓼ ꓗꓪ ꓢꓲ ꓒꓽ ꓬꓰ-ꓢꓴ ꓟꓳꓻ ꓡ ꓔꓴ꓿ ꓪꓴꓸ ꓡꓰ ꓐꓯˍ ꓟꓲ ꓢꓲ ꓒꓽ ꓬꓰ-ꓢꓴ ꓔꓯ ꓟꓽ ꓟꓳꓻ ꓠꓬꓲˍ ꓟ ꓢꓲ ꓒꓽ ꓬꓰ-ꓢꓴ ꓔꓯ ꓟꓳꓻ ꓪ ꓡꓰ ꓪ ꓡꓰ ꓐꓰ ꓡꓯ ꓕꓲ ꓣꓳ ꓪ ꓡꓰ ꓐꓯ ꓡꓰ ꓓꓶꓽ ꓠꓬꓲ ꓕꓲ ꓔ ꓟ ꓥꓪ ꓠꓬ ꓢꓲ ꓒꓽ ꓬꓰ-ꓢꓴ ꓙꓳ ꓢꓴ ꓕꓲ ꓣꓳ ꓥꓳ ꓐꓯˍ ꓟ ꓓꓶꓽ ꓠꓬꓲ ꓕꓲ ꓔ ꓟ ꓕꓱ ꓟ ꓠꓬ ꓦꓲ-ꓐꓬꓱ ꓕꓳ ꓶ 1 ꓕꓱ ꓟ 11 ꓝꓲ ꓟ 11 ꓝꓲ ꓟ 1 ꓝꓲ ꓥ ꓡꓳ꓿ ꓳ ꓘꓰ ꓪ ꓟ ꓡꓯꓼ ꓐꓯ ꓢꓲ ꓠꓲ ꓪ ꓐꓯ ꓠꓽ ꓠꓲ ꓙꓵꓻ ꓠꓲꓹ ꓐꓯˍ ꓟ ꓮꓸ ꓫꓵ ꓐꓯˍ ꓟ ꓣꓳ ꓢꓷꓸ ꓣꓳ ꓥ ꓡꓰ ꓥꓳ ꓡꓳꓸˍ ꓟ ꓦ ꓡꓱ ꓐꓳ ꓓꓴ ꓥ ꓢꓲ ꓟꓽ ꓟꓳꓻ ꓢꓰꓽ ꓟ ꓬꓲ ꓗꓹ ꓚꓵ ꓥ ꓡꓳ꓿ ꓣꓳ ꓥꓳ ꓡꓳꓸ ꓓꓴ ꓠꓬ ꓬꓰ-ꓢꓴ ꓙꓲ-ꓢꓴ ꓬꓲꓼ ꓡ ꓟ ꓔꓯ ꓥ ꓢꓲ ꓬꓰ-ꓢꓴ ꓙꓲ-ꓢꓴ ꓠꓬ ꓣꓳ ꓟꓽ ꓟꓳꓻ ꓠꓬꓲ ꓢꓰꓽ ꓟ ꓬꓲ ꓗꓹ ꓚꓵ ꓠꓴ ꓠꓯꓸꓼ ꓗꓪ ꓥꓪ ꓠꓯꓸꓼ ꓗꓪ ꓬꓰ-ꓢꓴ ꓔꓬ ꓡꓳ ꓐꓯˍ ꓟ ꓠꓬ ꓣꓳ ꓚꓲ ꓛꓬ ꓢꓷꓸ ꓠ ꓗꓹ ꓟ ꓥ ꓡꓳ꓿ ꓠꓬꓲ ꓘꓶꓻ ꓕꓲ ꓘꓶꓻ ꓗꓪ ꓠꓬ ꓖꓳ ꓐꓯ ꓙꓵꓻ ꓠꓲꓹ ꓠꓬ ꓮ ꓗꓪ ꓐꓰ ꓙꓳ ꓡ ꓡ꓿ ꓙꓵꓻ ꓠꓲꓹ ꓐꓯˍ ꓟ ꓠꓬ ꓮ ꓡꓲ ꓫꓵꓽ ꓥ ꓐꓯˍ ꓟ ꓣꓳ ꓢꓷꓸ ꓕꓽ ꓠꓽ ꓠꓲ ꓙꓵꓻ ꓠꓲꓹ ꓙꓳ ꓡ ꓖꓴ ꓙꓳ ꓬꓲ꓿ ꓙꓵꓻ ꓠꓲꓹ ꓠꓽ ꓠꓲ ꓮꓽ ꓔꓳ ꓔꓳ ꓙꓳ ꓬꓲ ꓟꓽ ꓥꓳ꓿ ꓬꓲ ꓙꓳ ꓡ ꓔꓶ ꓙꓳ ꓬꓲ ꓟꓽ ꓥ꓿ ယုံကြည်ခြင်းဆိုတာက သူ့ရဲ့အဓိပ္ပာယ် သိရုံပဲ မဟုတ်ဘူး။ ယုံကြည်ခြင်းက ယုံကြည်ခြင်းပြောသလို သူရှိလာတဲ့လမ်းကြောင်း ရှိတယ်။ ယုံကြည်ခြင်း ရှိလာတဲ့လမ်းကြောင်း ရှိတယ်။ ꓟꓽ ꓥ꓿ ꓙꓵꓻ ꓠꓲꓹ ꓙꓳ ꓡ ꓟ ꓬꓲ ꓚꓱꓹ ꓙꓳˍ ꓡꓳ꓿ ꓙꓵꓻ ꓠꓲꓹ ꓠꓬ ꓮ ꓗꓪ ꓐꓰ ꓙꓳ ꓡ꓿ ꓣꓳ-ꓟ ꓕꓳ ꓶ 10 ꓕꓱ 17 ꓝꓲ꓾ ꓙꓵꓻ ꓠꓲꓹ ꓠꓬ ꓑ ꓙꓽ ꓟ ꓗꓪ ꓐꓰ ꓡ ꓡꓳ꓿ ꓑ ꓙꓽ ꓟ ꓠꓬ ꓪꓴ-ꓢ ꓐꓯ ꓘꓶ ꓥ ꓡꓳ꓿ ꓙꓵꓻ ꓠꓲꓹ ꓮꓽ ꓔꓳ ꓔꓳ ꓙꓳ ꓡ ꓟꓽ ꓠ꓿ ꓮꓸ ꓫꓵ ꓗꓪ ꓐꓰ ꓡ꓾ ꓑ ꓙꓽ ꓟ꓾ ꓑ ꓙꓽ ꓟ ꓮꓸ ꓫꓵ ꓥ꓾ ꓪꓴ-ꓢ ꓐꓯ ꓘꓶ꓿ ယုံကြည်ခြင်းက ကြားနာခြင်းဖြစ်၊ ကြားနာခြင်းက နှုတ်ကပတ်တော်ဖြစ်တယ်။ ဒါကြောင့် ယုံကြည်ခြင်းဆိုတာက အလကားရှိလာတာ မဟုတ်ဘူး။ နှုတ်ကပတ်တော်ကို ကြားနာခြင်းအားဖြင့် အဲဒီယုံကြည်ခြင်း ရှိလာတာဖြစ်တယ်။ ꓥꓪ ꓳ ꓘꓰ ꓪꓴꓸ ꓟ ꓐꓰ ꓕꓲ ꓡꓰ ꓥꓪ ꓟꓶ ꓝꓮꓲ ꓕꓲ ꓘꓶꓽ ꓵ ꓠꓲꓹ ꓫꓵˍ ꓡꓳ꓿ ꓖ-ꓡ-ꓕꓲ-ꓬ ꓕꓳ ꓶ 3 ꓕꓱ ꓟ 2 ꓝꓲꓸ ꓗꓪ꓾ ꓖ-ꓡ-ꓕꓲ-ꓬ ꓕꓳ ꓶ 3 ꓕꓱ ꓟ 2 ꓝꓲꓸ ꓗꓪ ꓥꓪ ꓵ ꓩꓴ ꓡ ꓠꓬꓲ꓾ ꓠꓴ ꓪꓽ ꓔꓯ ꓥꓪ ꓕꓲ ꓫꓵꓽ ꓠ ꓠꓬꓲ ꓠꓲꓹ ꓫꓵˍ ꓡꓳ꓿ ꓠꓴ ꓪꓽ ꓢꓲꓽ ꓫꓬ ꓟ ꓦ ꓟꓶ ꓗꓷ ꓟ ꓠꓬ ꓙꓵꓽ ꓗ ꓟꓬꓱꓽ ꓬꓰˍ ꓟ ꓗꓪ ꓐꓰ ꓥ ꓡ꓿ ꓥ ꓠꓬ ꓶꓼ ꓓꓳ ꓫꓱꓹ ꓓꓳ ꓑ ꓙꓽˍ ꓟ ꓗꓪ ꓐꓰ ꓥ ꓡ꓿ ꓪꓴꓸ ꓕꓽ ꓠꓽ ꓠꓲ ꓠ ꓠꓹ ꓟ ꓥ ꓠꓲ ꓠꓹ ꓟ ꓬꓲꓼ ꓤ ꓠꓬꓲ ꓤ ꓐꓴ ꓣꓳ ꓚꓲ ꓛꓬ ꓠꓬ ꓡꓰ ꓕꓲ ꓣꓱꓽ ꓬꓰˍ ꓟ ꓗꓪ ꓐꓰ ꓙꓵꓻ ꓠꓲꓹ ꓪꓴꓸ ꓫꓵꓽ ꓥ꓿ ꓥ ꓠꓬ ꓮ ꓡꓲ ꓫꓵꓽ ꓗꓪ ꓐꓰ ꓟꓶ ꓬꓰ ꓐꓷˍ ꓑ ꓙꓽˍ ꓟ ꓗꓪ ꓐꓰ ꓥ ꓡꓳ꓿ ꓕꓱ ꓗꓪ ꓠꓽ ꓶꓼ ꓓꓳ ꓫꓱꓹ ꓓꓳ ꓐꓱ ꓫꓵꓽ ꓥꓪ ꓕꓱ ꓗꓪ ꓑꓪꓸ ꓐꓯ ꓠꓲꓽ ꓫꓵˍ ꓠꓴ ꓪ ꓠꓽ ꓠꓲ ꓪꓴ-ꓢ ꓐꓯ ꓘꓶ ꓐꓯ ꓡ ꓫꓵꓽ ꓐꓯˍ ꓶꓼ ꓓꓳ ꓫꓱꓹ ꓓꓳ ꓐꓯˍ ꓥꓳ꓿ ꓥꓪ ꓐꓳ ꓓꓴ ꓠꓲ ꓶꓼ ꓓꓳ ꓫꓱꓹ ꓓꓳ ꓮꓽ ꓙꓵ ꓢꓴ ꓔꓯ ꓚ ꓬꓰ ꓟ ꓐꓯˍ ꓟ ꓢꓲ ꓒꓽ ꓬꓰ-ꓢꓴ ꓐꓯ ꓘꓶ ꓠꓬ ꓕꓲ ꓣꓳ ꓡꓰ ꓕꓲ ꓣꓳ ꓔꓯ ꓙꓵꓻ ꓠꓲꓹ ꓬꓲ ꓠꓲꓹ ꓬꓲ ꓙꓵꓻ ꓝꓲ ꓠꓲꓹ ꓫꓵˍ ꓟ ꓙꓵꓻ ꓠꓲꓹ ꓕꓱ ꓟ ꓬꓲ ꓖꓶ ꓠꓲꓹ ꓫꓵˍ ꓟ ꓑꓶꓸ ꓓꓴ ꓐꓱ ꓫꓵꓽ ꓥ ꓡꓳ꓿ ꓬꓲ ꓣꓳ ꓚꓰ ꓓꓴ ꓓꓯꓹ ꓟ ꓣꓳ ꓚꓰ ꓚꓲ ꓫꓵꓸ ꓡ ꓐꓳ ꓗ ꓒ ꓬꓰ ꓠꓴ ꓖꓴ ꓐ ꓓꓳ ꓒꓲ ꓔꓯ ꓮꓸ ꓪꓴꓽ ꓖꓶ ꓡꓰ ꓔꓯ ꓬꓰ ꓓꓻ ꓪꓴꓽ ꓚ ꓠꓽ ꓬꓰ ꓟ ꓒꓲ ꓪ ꓔꓯ ꓐꓳ ꓠꓴ ꓕꓱ ꓟ ꓔꓯ ꓣꓳ ꓢꓷꓸ ꓠꓲꓹ ꓫꓵˍ ꓡꓳ꓿ ꓳ ꓘꓰ ꓖꓳ ꓟ ꓑꓶꓸ ꓓꓴ ꓠꓲꓹ ꓙꓵꓻ ꓠꓲꓹ ꓠꓬ ꓗꓪ ꓐꓰ ꓙꓳ ꓡ ꓪꓴ-ꓢ ꓐꓯ ꓘꓶ ꓑ ꓙꓽ ꓟ ꓗꓪ ꓐꓰ ꓙꓳ ꓡꓳ꓿ ꓳ ꓘꓰ ꓖꓳ ꓐꓯ ꓠꓬ ꓙꓵꓻ ꓠꓲꓹ ꓠꓬ ꓮꓸ ꓫꓵ ꓕꓲ ꓫꓵꓽ ꓥ ꓡ꓿ ယုံကြည်ခြင်း ဆိုတာက ကြားနာခြင်းနဲ့ ရတယ်။ ဒါက ယုံကြည်ခြင်းဆိုတာ ဒါဆိုရင် ဘာအမျိုးအစားလဲ။ ဘယ်လိုမျိုး ယုံကြည်ခြင်းလဲ။ ယုံကြည်ခြင်းက ꓖꓳ ꓕꓯ ꓠꓹ ꓟ ꓙꓵꓻ ꓠꓲꓹ ꓐꓯ ꓓꓴ ꓕꓱ ꓟ ꓠꓽ ꓠꓲ ꓕꓲ ꓘꓳ ꓡꓱ ꓕꓳ ꓕꓳ ꓶ 12 ꓕꓱ ꓟ 9 ꓝꓲ ꓮꓽ ꓝꓲ ꓐꓴ ꓦ ꓥ ꓐꓯ ꓠꓲ ꓠꓹ ꓟ ꓬꓲꓼ ꓤ ꓠꓬꓲ ꓤ ꓐꓴ ꓮꓽ ꓘꓶꓸ ꓧꓪ ꓫꓸ ꓔꓳ ꓬꓰ ꓠꓲ ꓙꓵꓻ ꓠꓲꓹ ꓐꓯ ꓓꓴ ꓕꓱ ꓟ ꓠꓽ ꓕꓲ ꓘꓳ ꓡꓱ ꓕꓳ ꓕꓳ ꓶ 12 ꓕꓱ ꓟ 9 ꓝꓲ ꓮꓸ ꓫꓵ ꓥ ꓐꓯ ꓓꓽ ꓠꓬ ꓙꓵꓻ ꓠꓲꓹ ꓐꓯ ꓓꓴ ꓕꓱ ꓟ ꓠꓬ ꓙꓳ ꓢꓲꓽ ꓫꓬ ꓟ ꓗꓪ ꓐꓰ ꓖꓶ ꓡ ꓟ ꓡꓯꓼ ꓫꓴ ꓥ ꓡꓳ ꓙꓳ꓿ ꓳ ꓘꓰ ꓬꓲ ꓓꓻ ꓬꓲ ꓙꓳ ꓡꓳ ꓫꓵꓽ ꓥ ꓐꓷ ꓦ ꓦꓲ ꓠꓲꓹ ꓠꓴ ꓟ ꓬꓲ ꓤ ꓠꓴ ꓐꓳ ꓙꓵꓻ ꓠꓲꓹ ꓐꓯ ꓠꓴ ꓟ ꓠꓽ ꓬꓲ ꓓꓻ ꓬꓲ ꓣꓳ ꓢꓯꓼ ꓕꓴ ꓦꓵꓻ ꓡ ꓕꓲ ꓠꓬꓲ ꓗꓪ ꓙꓳ ꓠꓴ ꓠꓯꓸ ꓗꓪ ꓙꓵꓻ ꓠꓲꓹ ꓟ ꓥ ꓡꓰ ꓥ꓿ ꓙꓵꓻ ꓠꓲꓹ ꓐꓯ ꓠꓴ ꓮ ꓡꓲ ꓫꓵꓽ ꓥ꓾ ꓢꓲꓽ ꓫꓬ ꓟ ꓦ ꓡꓰ ꓖꓶ ꓡ ꓟ ꓫꓵꓽ ꓥ ꓐꓯ ꓡꓯꓼ ꓫꓴ ꓥ ꓡꓳ ꓙꓳ꓿ ꓪꓴ ꓐꓯ ꓠꓽ ꓠ ꓠꓬꓲ ꓘꓶꓽ ꓕꓲ ꓫꓵꓽ ꓙꓳ ꓪꓴ ꓐꓯ ꓪꓴ-ꓢ ꓠꓲ ꓠꓽ ꓞꓳ ꓤ ꓮꓽ ꓙꓵ ꓔꓯ ꓙꓵꓻ ꓠꓲꓹ ꓖꓶ ꓙꓳ꓿ ꓬꓰ ꓢꓲ ꓡꓴ ꓔꓯ ꓗꓪ ꓒꓬꓹ ꓕꓲ ꓘꓰꓽ ꓣꓳ ꓙꓲ ꓙꓲ ꓐꓰ ꓓꓽ ꓡ ꓢꓴ ꓑꓲ ꓓꓰ ꓖꓳ ꓐꓯ ꓮ ꓕꓲ ꓐꓱ ꓠꓽ ꓠꓬꓲ ꓙꓵꓻ ꓠꓲꓹ ꓙꓳ꓾ ꓕꓲ ꓐꓱ ꓠꓽ ꓠꓬꓲ ꓙꓵꓻ ꓠꓲꓹ ꓢꓯꓼ ꓐ ꓟꓽ ꓙꓳ ꓮ ꓡꓲ ꓗꓷ ꓬꓰ ꓙꓳ꓿ ꓘꓳ ꓤ ꓟ ꓘꓳ ꓣꓴ ꓟ ꓟꓽ ꓙꓳ ꓙꓳ꓿ ꓖꓶ ꓠꓽ ꓙꓲ ꓢꓴ ꓔꓯ ꓖꓶ ꓙꓳ꓿ ꓪꓴꓸ ꓡꓰ ꓗꓷ ꓣꓴ ꓮꓽ ꓗꓴꓸ ꓢꓴ ꓟꓽ ꓙꓳ ꓙꓳ꓿ ꓢꓲ ꓢꓴ ꓠꓬꓲ ꓣꓴ ꓮꓽ ꓬꓰ ꓥꓳ ꓟꓽ ꓢꓲ ꓢꓴ ꓠꓬꓲ ꓕꓲ ꓡꓲ ꓐꓯ ꓥ ꓥ꓿ ꓥꓪ ꓐꓳ ꓓꓴ ꓠꓬꓲ ꓳ ꓘꓰ ꓙꓵꓻ ꓠꓲꓹ ꓠꓽ ꓠꓬ ꓡꓱ ꓫꓵꓽ ꓕꓲ ꓫꓵꓽ ꓥ ꓐꓯ ꓐꓯ ꓓꓽ ꓠꓬꓲ ꓢꓲꓽ ꓫꓬ ꓟ ꓦ ꓡꓰ ꓖꓶ ꓟ ꓡꓯꓼ ꓫꓴ ꓥ ꓡꓳ꓿ ꓖꓳ ꓐꓯ ꓢꓲꓽ ꓫꓬ ꓟ ꓦ ꓡꓰ ꓠꓴ ꓮ ꓕꓽ ꓟꓶ ꓥ ꓡꓯ꓿ ꓢꓲꓽ ꓫꓬ ꓟ ꓦ ꓡꓰ ꓠꓴ ꓮ ꓕꓽ ꓟꓶ ꓫꓵꓽ ꓥ꓿ ꓥ ꓐꓯ ꓙꓵꓻ ꓠꓲꓹ ꓠꓽ ꓢꓲꓽ ꓫꓬ ꓟ ꓦ ꓡꓰ ꓖꓶ ꓡ ꓟ ꓡꓯꓼ ꓫꓴ ꓥ ꓐꓳ ꓓꓴ ꓢꓲꓽ ꓫꓬ ꓟ ꓦ ꓙꓳ ꓕꓯ ꓢꓲ ꓠꓴ ꓠꓯꓸ ꓗꓪ ꓫꓵꓽ ꓙꓳ ꓡ꓿ ꓙꓵꓻ ꓠꓲꓹ ꓙꓳ ꓡ ꓟ ꓥ ꓡꓳ꓿ ꓥ ꓐꓯ ꓠꓴ ꓢꓲꓽ ꓫꓬ ꓟ ꓦ ꓟ ꓮ ꓕꓯ ꓟꓶ ꓥ꓿ ꓬꓲ-ꓩꓴ-ꓢꓳ ꓕꓳ ꓶ 1 ꓕꓱ ꓟ 13 ꓝꓲ ꓗꓪ ꓔꓱꓹˍ ꓟ ꓐꓯ ꓘꓶ ꓢꓯꓼ ꓟꓬ ꓝꓸ ꓟ ꓶꓼ ꓓꓳ ꓫꓱꓹ ꓓꓳ ꓕꓱ ꓟ ꓑ ꓙꓽ ꓢꓲ ꓙꓲ-ꓢꓴ ꓔꓯ ꓙꓵꓻ ꓗꓷˍ ꓠꓬꓲ ꓖꓶ ꓙ ꓟꓳˍ ꓟ ꓢꓲꓽ ꓫꓬ ꓟ ꓦ ꓟꓶ ꓡꓰ ꓟꓶ ꓡꓰˍ ꓟ ꓗꓪ ꓐꓰ ꓙꓲ-ꓢꓴ ꓠꓯꓸꓼ ꓗꓪ ꓠꓴ ꓪꓽ ꓔꓯ ꓔꓳꓹ ꓠꓷꓼ ꓗꓷꓳ꓿ ꓠꓲꓹ ꓠꓴ ꓟ ꓬꓲꓼ ꓤ ꓠꓬꓲ ꓤ ꓐꓴ ꓮꓽ ꓢꓳ ꓟ ꓗꓷ ꓠꓯꓸ ꓪꓽ ꓡꓰ ယုံကြည်ခြင်းက ဘယ်ကရလဲ။ ကြားနာခြင်း။ ဒီမှာပြောတာ သန့်ရှင်းသောဝိညာဉ်တော်က ဘယ်ကရလဲ။ နှုတ်ကပတ်တော် ကြားနာတဲ့အခါမှာ နှလုံးသားဖွင့်လိုက်တာနဲ့ နှလုံးသားဖွင့်လိုက်တာနဲ့ အဲ့ဒီနှုတ်ကပတ်တော် ကိုယ့်အထဲမှာ ရောက်လာပြီးတော့ တံဆိပ်ခတ်တယ်။ အဲ့ဒီအခါမှာ နှုတ်ကပတ်တော် သန့်ရှင်းသောဝိညာဉ်တော်နဲ့ တစ်ပါတည်း ကိုယ့်မှာ ယုံကြည်ခြင်း ရသွားတယ်။ ꓥꓳ ꓡꓰ ꓠꓽ ꓠꓹ ꓟ ꓶꓼ ꓓꓳ ꓫꓱꓹ ꓓꓳ ꓕꓱ ꓟ ꓑ ꓙꓽ ꓢꓲ ꓙꓳ ꓙꓲ-ꓢꓴ ꓔꓯ ꓙꓵꓻ ꓗꓷ ꓟ ꓙꓵꓻ ꓗꓷ ꓠꓬꓲ ꓙꓳ ꓙꓵꓻ ꓗꓷ ꓠꓬꓲ ꓐꓯ ꓗꓷ ꓒꓴ ꓖꓶ ꓡ ꓟ ꓐꓰ ꓣꓳ ꓠꓲ ꓥꓪ ꓐꓱ ꓶ ꓒꓬꓱꓼ ꓡ ꓝꓲ ꓘꓳ ꓣꓴ ꓠꓲꓹ ꓣꓳ ꓠꓯꓸꓼ ꓗꓪ ꓘꓳ ꓣꓴ ꓠꓲꓹ ꓙꓳ ꓗꓷ ꓟ ꓐꓰ ꓔꓯ ꓟ ꓔꓯ ꓙ ꓟꓳ ꓖꓶ ꓔ ꓟ ꓢꓲꓽ ꓫꓬ ꓟ ꓦ ꓣꓳ ꓠꓯꓸꓼ ꓗꓪ ꓡꓰ ꓐꓯ ꓔꓳꓹ ꓠꓷꓼ ꓩꓴ ꓡ ꓥ ꓙꓳ꓿ ꓖꓳ ꓟ ꓑꓶꓸ ꓓꓴ ꓠꓬꓲ ꓖꓳ ꓐꓯ ꓢꓲꓽ ꓫꓬ ꓟ ꓦ ꓣꓳ ꓮ ꓕꓽ ꓟꓶ ꓢꓲꓽ ꓫꓬ ꓟ ꓦ ꓠꓬ ꓶꓼ ꓓꓳ ꓫꓱꓹ ꓓꓳ ꓑ ꓙꓽ ꓢꓲ ꓣꓳ ꓘꓳ ꓣꓴ ꓗꓷ ꓟ ꓖꓳ ꓕꓲ ꓠꓬꓲ ꓗꓪ ꓟꓶ ꓡꓳ ꓙꓳ ꓥ꓿ ꓮ ꓟ ꓐꓯ ꓮꓽ ꓢꓳ ꓐ ꓐꓰ ꓗꓷ ꓟ ꓡꓰ ꓐꓰ ꓢꓲꓽ ꓫꓬ ꓟ ꓦ ꓐꓯ ꓟ ꓠꓽ ꓠꓲ ꓙꓵꓽ ꓗ ꓗꓪ ꓐꓰ ꓟꓶ ꓶꓼ ꓓꓳ ꓫꓱꓹ ꓓꓳ ꓑ ꓙꓽ ꓗꓪ ꓐꓰ ꓟꓶ ꓙꓳ꓿ ꓖ-ꓡ-ꓕꓲ-ꓬ ꓕꓳ ꓶ 3 ꓕꓱ 2 ꓝꓲ ꓥꓪ ꓢꓴ ꓵ ꓗꓷ ꓟ ꓗꓪ ꓮꓸ ꓫꓵ ꓗꓪ ꓐꓰ ꓟꓶ ꓐꓯ ꓶꓼ ꓓꓳ ꓫꓱꓹ ꓓꓳ ꓗꓪ ꓐꓰ ꓟꓶ ꓡꓳ ꓙꓳ꓿ ꓖꓳ ꓑꓶꓸ ꓓꓴ ꓠꓬꓲ ꓠꓬꓲꓸ ꓠꓬꓲ ꓕꓱ ꓑ ꓥꓪ ꓐꓰ ꓠꓲꓽ ꓫꓵ ꓟ ꓕꓲ ꓐꓰ ꓖꓶ ꓗꓷ ꓟ ꓮꓽ ꓙꓵ ꓠꓽ ꓠꓲ ꓙꓵꓻ ꓠꓲꓹ ꓕꓱ ꓟ ꓠꓬ ꓮ ꓡꓲ ꓫꓵꓽ ꓥ ꓢꓲ ꓮ ꓗꓪ ꓐꓰ ꓟꓶ ꓡ ꓢꓲ ꓠꓲ ꓣꓳ ꓐꓱ ꓶ ꓮꓸ ꓫꓵ ꓙꓲ ꓖꓴ ꓙꓳ ꓟ ꓟꓽ ꓥ꓿ ꓕꓱ ꓟ ꓔꓯ ꓐꓯ ꓖꓶ ꓗꓷ ꓟ ꓥ ꓡꓳ꓿ ꓠꓲꓹ ꓠꓴ ꓟꓲ ꓤ ꓠꓬꓲ ꓐꓴ ꓖꓳ ꓗꓷ ꓠꓲ ꓳ ꓐꓯ ꓖꓳ ꓡꓱ ꓥ ꓕꓯ ꓠꓽ ꓙꓵꓻ ꓠꓲꓹ ꓕꓱ ꓟ ꓕꓲ ꓘꓶꓽ ꓛꓲ ꓟꓸ ꓟꓲ ꓢꓷꓸ ꓠ ꓗꓹ ꓟ ꓑꓶꓸ ꓓꓴ ꓠꓬꓲ ꓮꓸ ꓫꓵ ꓟꓲ ꓢ ꓙꓵꓻ ꓠꓲꓹ ꓕꓱ ꓟ ꓣꓳ ꓣꓱꓽ ꓛꓬ ꓥꓳ ꓡꓰ꓿ ယုံကြည်ခြင်းက ဒီလောက် ဖွံ့ဖြိုးပြီးမှ သိပြီဆိုရင် အဲ့ဒီယုံကြည်ခြင်းက ဘာအကျိုးရှိလို့ ကျွန်တော်တို့ ရှိရမလဲ။ ꓙꓵꓻ ꓠꓲꓹ ꓕꓱ ꓟ ꓮꓸ ꓫꓵ ꓙꓲ ꓖꓴ ꓙꓳ ꓕꓲ ꓦꓲ-ꓐꓬꓱ ꓕꓳ ꓶ 11 ꓕꓱ 6 ꓝꓲ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓣꓳ ꓠꓲꓹ ꓗꓪ ꓙꓵꓻ ꓠꓲꓹ ꓟꓽ ꓙꓳ ꓡ ꓪꓴ-ꓢ ꓠꓲꓹ ꓒꓴ ꓠꓹ ꓟ ꓐꓱ ꓒꓬꓱꓼ ꓡ꓿ ယုံကြည်ခြင်းမရှိရင် ဘုရားသခင်ရဲ့ စိတ်တော်နဲ့ မတွေ့ဘူးတဲ့။ ꓮ ꓟꓳ ꓪꓴ-ꓢ ꓠꓲꓹ ꓟꓽ ꓠꓲꓹ ꓒꓴ ꓟ ꓑꓶꓸ ꓓꓴ ꓪꓴ-ꓢ ꓟꓽ ꓠꓲꓹ ꓒꓴ ꓣꓳ ꓟ ꓐꓯ ꓕꓽ ꓣꓳ ꓓꓰꓽ ꓘꓶꓽ ꓡꓰ ꓮ ꓡꓲ ꓗꓷ ꓬꓰ ꓬꓲ ꓐꓽ ꓢꓲ ꓗꓪ ꓥꓳ ꓥ꓿ ꓝꓮꓲ ꓠꓬꓲ ꓐꓹ ꓐ ꓠꓲꓹ ꓡꓶꓽ ꓛꓳ ꓢꓴˍ ꓡꓰ꓿ ꓖꓳ ꓑꓳꓸ ꓓꓴ ꓬꓳ-ꓠ ꓮ ꓡꓲ ꓟ ꓠꓲꓹ ꓡꓶꓽ ꓛꓳ ꓠꓹ ꓟ ꓬꓰ ꓠ ꓗꓹ ꓬꓲ ꓪ꓿ ꓢꓯꓼ ꓟꓬ ꓟꓶ ꓠꓹ ꓟ ꓐꓱ ꓟ ꓐꓹ ꓐ ꓠꓲꓹ ꓡꓶꓽ ꓔꓯ ꓛꓳ ꓠꓹ ꓟ ꓖꓶ ꓣꓳ ꓠꓲ꓿ ꓮ ꓐꓯ ꓐꓹ ꓐ ꓠꓲꓹ ꓡꓶꓽ ꓔꓯ ꓛꓳˍ ꓐꓯ ꓟꓸ ꓫꓵ ꓥ ꓐꓯ ꓬꓳ-ꓦ ꓕꓳ ꓶ 6 ꓕꓱ ꓟ ꓕꓱ ꓟ ꓠꓽ ꓬꓰ-ꓢꓴ ꓠꓲ ꓔꓲ ꓐꓯ ꓦꓴ ꓙ ꓟ ꓬꓰ-ꓢꓴ ꓠꓲ ꓔꓲ ꓮꓽ ꓢ ꓖꓶ ꓦꓴ ꓙ 6 ꓕꓱ ꓟ 20 ꓝꓲ ꓗꓪ ꓮ ꓡꓲꓳ ꓐꓯ ꓠꓬ ꓮ ꓐꓲ ꓔꓯ ꓟꓳꓽ ꓢꓲ ꓬꓲ ꓔꓯ ꓙꓵꓻ ꓢꓴ ꓥ ꓕ ꓑꓳꓸ ꓕꓲ ꓞꓲꓼ ꓕꓲ ꓑ ꓢꓯꓼ ꓟꓬ ꓟꓶ ꓠꓹ ꓟ ꓕꓱ ꓟ ꓠꓬ ꓐꓹ ꓐ ꓠꓲꓹ ꓡꓶꓽ ꓥ ꓡꓳ꓿ ꓮ ꓟꓯ꓿ ꓖꓳ ꓟ ꓑꓳꓸ ꓓꓴ ꓠꓬꓲ ꓠꓹ ꓟ ꓢꓲ ꓒꓽ ꓬꓰ-ꓢꓴ ꓠꓯ ꓡꓰ ꓐꓯˍ ꓮꓽ ꓐꓽ ꓘꓴ ꓢꓴ ꓮꓽ ꓙꓵ ꓠꓽ ꓟꓴꓽ ꓗꓪ ꓗꓪ ꓟꓽ ꓛꓵꓽ ꓙꓳ ꓟ ꓐꓹ ꓐ ꓠꓲꓹ ꓡꓶꓽ ꓛꓳ ꓢꓴˍ ꓡꓰ ꓓꓴ ꓬꓰ ꓥꓳ ꓙꓳ ꓟ꓿ ꓪꓴꓸ ꓐꓯ ꓐꓹ ꓐ ꓠꓲꓹ ꓡꓶꓽ ꓟ ꓡꓰ ꓐꓯˍ ꓬꓰ-ꓢꓴ ꓙꓲ-ꓢꓴ ꓔꓯ ꓙꓵꓽˍ ꓟ ꓕꓱ ꓟ ꓠꓽ ꓐꓹ ꓐ ꓠꓲꓹ ꓡꓶꓽ ꓔꓯ ꓛꓳˍ ꓟ ꓥ ꓡꓳ ꓙꓳ꓿ ꓳ ꓘꓰ꓿ ꓮ ꓐꓳ ꓙꓵꓽ ꓠꓲꓹ ꓟ ꓟꓽ ꓣꓳ ꓚꓵˍ ꓐꓯ ꓣꓳ ꓜꓴꓻ ꓙꓵꓽ ꓗ ꓛꓳ ꓐ ꓡꓯ ꓕꓱ ꓟ ꓔꓯ ꓣꓳ ꓧꓪ ꓠꓬꓲ ꓟꓲ ꓠꓬꓲ ꓓꓳ ꓡꓰ ꓡꓯ ꓟꓽ ꓥ ꓠꓲꓹ ꓠꓹ ꓟ ꓬꓲ ꓠꓽ ꓐꓴ ꓝꓮꓲ ꓢꓲ ꓠꓬꓲ ꓕꓱ ꓗꓪ ꓕꓲ ꓘꓶꓽ ꓢꓯꓼ ꓖꓴ ꓠꓲꓹ ꓫꓵˍ ꓡꓳ꓿ ꓖꓳ ꓕꓯ ꓮꓸ ꓫꓵ ꓑꓶꓸ ꓓꓴ ꓠꓲ ꓥ ꓐꓯˍ ꓕꓯ ꓠꓬ ꓬꓰ-ꓢꓴ ꓙꓲ-ꓢꓴ ꓠꓽ ꓕꓲ ꓘꓶꓻ ꓛꓲ ꓬꓰ ꓖꓶ ꓢꓲ ꓠꓲ ꓣꓳ ꓬꓲ ꓚꓲ ꓛꓬ ꓗꓪ ꓐꓬ ꓡꓰ ꓟꓽ ꓥ ꓠꓬ ꓣꓳ ꓠꓬ ꓢꓯꓼ ꓟꓬ ꓟꓶ ꓚꓱꓹ ꓟꓽ ꓙꓳ꓿ ꓬꓳ-ꓦ ꓕꓳ ꓶ ꓠꓬꓲ ꓪꓽ ꓗꓷ ꓠꓯꓸ ꓢꓴ ꓗꓪ ꓐꓳ ꓔ ꓟ 14 ꓕꓱ 6 ꓝꓲ ꓬꓰ-ꓢꓴ ꓡꓰ ꓥꓪ ꓠꓬ ꓙ ꓖꓴ ꓐꓰ ꓔꓱꓹˍ ꓟ ꓐꓰ ꓢꓯꓼ ꓟꓬ ꓟ ꓥ ꓡꓳ ꓙꓳ꓿ ꓥꓪ ꓗꓪ ꓐꓰ ꓡ ꓠꓹ ꓟꓽ ꓥ ꓠꓬ ꓡꓱꓸ ꓐꓯ ꓕꓲ ꓣꓳ ꓡꓰ ꓟꓽ ꓙꓳ ꓙꓳ꓿ ꓥꓳ ꓡꓰ ꓳ ꓘꓰ꓿ ꓪꓴꓸ ꓟ ꓑꓶꓸ ꓓꓴ ꓠꓬꓲ ꓣꓳ ꓠꓬ ꓢꓲ ꓬꓰ-ꓢꓴ ꓔꓯ ꓙꓵꓽˍ ꓟ ꓬꓰ-ꓢꓴ ꓔꓯ ꓪ ꓔ ꓟ ꓠꓽ ꓐꓹ ꓐ ꓠꓲꓹ ꓡꓶꓽ ꓔꓯ ꓛꓳ ꓓꓴ ꓥ ꓓꓴ ꓙꓵꓽ ꓗ ꓛꓳ ꓐꓲ ꓡꓰ ꓢꓴ ꓣꓳ ꓒꓬꓱꓼ ꓡ ꓟ ꓥ ꓡꓳ꓿ ꓠꓲꓹ ꓠꓹ ꓟ ꓬꓲꓼ ꓤ ꓠꓬꓲ ꓤ ꓐꓴ ꓕꓱ ꓟ ꓬꓲ ꓙꓲ ꓖꓴ ꓠꓬ ꓙꓵꓻ ꓠꓲꓹ ꓗꓪ ꓐꓰ ꓥ ꓡꓳ꓿ ꓖ-ꓡ-ꯇꯤꯌꯥ ꓕꓳ ꓶ 3 ꓕꓱ 24 ꓢꓲ 25 ꓝꓲ ꓗꓪ ꓙꓵꓻ ꓠꓲꓹ ꓗꓪ ꓐꓰ ꓔꓱꓹ ꓜꓳꓽˍ ꓟ ꓚꓬꓹ ꓟꓶˍ ꓡꓳ꓿ ꓠꓲꓹ ꓠꓹ ꓟ ꓬꓲꓼ ꓤ ꓠꓬꓲ ꓤ ꓐꓴ ꓣꓳ ꓙꓵꓻ ꓠꓲꓹ ꓗꓪ ꓐꓰ ꓣꓳ ꓔꓯ ꓮ ꓡꓲ ꓚꓬꓹ ꓟꓶ ꓡ ꓙꓳ ꓐꓯ꓾ ꓙꓲ ꓫꓬ ꓟ ꓚꓬꓹ ꓟꓶ ꓡ ꓙꓳ꓿ ꓙꓵꓻ ꓠꓲꓹ ꓙꓳ ꓢꓴ ꓠꓯꓸꓼ ꓗꓪ ꓠꓽ ꓬꓰ-ꓢꓴ ꓙꓳˍ ꓟ ꓑꓶꓸ ꓓꓴ ꓬꓰ-ꓢꓴ ꓒꓬꓱꓽ ꓗꓪ ꓐꓰ ꓣꓳ ꓠꓬ ꓙꓵꓻ ꓫꓬ ꓟ ꓚꓬꓹ ꓟꓶ ꓢꓲ ꓥ ꓡꓳ꓿ ꓠꓹ ꓠꓹ ꓟ ꓠꓴ ꓬꓲꓼ ꓤ ꓠꓬꓲ ꓤ ꓐꓴ ꓮꓽ ꓢꓳ ꓟꓸ ꓒ ꓡꓰ ꓟꓳꓸ ꓶ ꓔ ꓟ ꓗꓪ ꓬꓳ-ꓟ ꓕꓳ ꓶ 5 ꓕꓱ ꓟ 10 ꓝꓲ ꓗꓪ ꓮ ꓡꓲ ꓥ ꓐꓯ ꓔ ꓠꓽ ꓬꓰ-ꓢꓴ ꓡꓰ ꓙꓳ ꓞꓳ ꓤ ꓐꓰ ꓪꓴ-ꓢ ꓠꓬꓲꓽ ꓗꓳꓸ ꓡꓯꓽ ꓗꓪ ꓛꓴꓽ ꓙꓳ ꓡꓯꓽ ꓘꓳˍ ꓟ ꓮꓽ ꓙꓵ ꓔꓯ ꓮꓸ ꓫꓵ ꓬꓰ ꓗꓹ ꓙꓳ ꓐꓯ ꓧꓳꓹ ꓡꓰ ꓝꓲ ꓙꓳ꓿ ꓖꓳ ꓟ ꓑꓶꓸ ꓓꓴ ꓬꓰ-ꓢꓴ ꓔꓯ ꓙꓵꓽˍ ꓟ ꓠꓬ ꓪꓴ-ꓢ ꓐꓰ ꓧꓳꓹ ꓡꓰˍ ꓟ ꓬꓲ ꓚꓱꓹ ꓥ ꓡꓳ꓿ ꓠꓲꓹ ꓠꓹ ꓟ ꓬꓲꓼ ꓤ ꓠꓬꓲ ꓤ ꓐꓴ ꓢꓯꓸ ꓠꓬ ꓬꓳ-ꓦ ꓕꓳ ꓶ 19 ꓕꓱ 30 ꓝꓲ ꓗꓪ ꓡꓰ ꓐꓯˍ ꓬꓰ-ꓢꓴ ꓡꓰ ꓡꓯꓼ ꓐꓳ ꓔꓶꓸ ꓓꓴ ꓗꓪ ꓬꓲꓻ ꓓꓳ ꓡꓰꓳ ꓐꓯ ꓠꓴ ꓟ ꓥ ꓪ꓿ လက်ဝါးကပ်တိုင်မှာ သခင်ယေရှုက ချိတ်ဆွဲခြင်းခံထားတဲ့အခါမှာ နောက်ဆုံးစကားတစ်ခွန်း ပြောတယ်။ အဲ့ဒါပြောပြီးမှ အသက်ရှူသွားတယ်။ အမှုပြီးပြီ။ အသက်ကယ်တင်ခြင်းလမ်းကြောင်း အကုန်လုံး ကျွန်တော်တို့အတွက် ယေရှုဟာ လုပ်ပြီးသွားပြီ။ ဒါကြောင့် ယေရှုကို ယုံကြည်တာနဲ့ ကျွန်တော်တို့မှာ ထာဝရအသက်က သခင်ယေရှုအားဖြင့်သာ ရတာဖြစ်တယ်။ ꓖꓳ ꓟ ꓑꓶꓸ ꓓꓴ ꓠꓬꓲ ꓕꓱ ꓟ ꓔꓯ ꓐꓱ ꓫꓵ ꓥ꓿ ꓖꓳ ꓟ ꓑꓶꓸ ꓓꓴ ꓬꓰ-ꓢꓴ ꓠꓬ ꓣꓳ ꓐꓱ ꓶ ꓬꓰ ꓓꓳ ꓡꓰꓳ꓿ ꓣꓳ ꓓꓳꓹ ꓟꓴ ꓕꓳ ꓶ ꓗꓪ ꓓꓳꓹ ꓟꓴ ꓟ ꓗꓪ ꓠꓬꓲ 190 ꓮ ꓡꓲ ꓥ ꓢꓲ ꓙꓳ ꓐ ꓣꓳ ꓟꓴ ꓖꓪ ꓖꓪ ꓔꓬ ꓣꓳ ꓟ ꓥ꓿ ꓮ ꓡꓲ ꓖꓪ ꓔꓬ ꓣꓳ ꓙꓵꓻ ꓓꓰ ꓖ ꓡꓳ ꓡꓳ ꓙꓳ ꓥ꓿ ꓬꓲ ꓔꓯ ꓙꓵꓻ ꓢꓴ ꓮꓽ ꓙꓵ ꓟꓴꓽ ꓗꓪ ꓦꓲ ꓗꓪ ꓙꓰˍ ꓥꓳ ꓙꓳ꓿ ꓒꓴ ꓫꓵꓸ ꓕꓯ ꓢꓲ ꓒꓴˍ ꓟ ꓦꓲ ꓥꓳ ꓮꓽ ꓘꓶꓸ ꓘꓶꓸ ꓗꓹ ꓛꓲˍ ꓡꓳ꓿ ꓖꓳ ꓗꓪ ꓡꓰ ꓐꓯˍ ꓙꓵꓻ ꓓꓰ ꓖ ꓡꓳ ꓡꓳ꓿ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓠꓬ ꓮꓸ ꓫꓵ ꓥ꓾ ꓮꓸ ꓫꓵ ꓥ꓾ ꓙꓵꓻ ꓓꓰ ꓖ ꓡꓳ ꓡꓳ꓿ ꓮ ꓡꓲ ꓟ ꓔꓯ ꓙꓵꓻ ꓐꓯˍ ꓮꓽ ꓟꓬꓹ ꓐꓯ ꓗꓷ ꓠꓲꓹ ꓠꓹ ꓟ ꓬꓲꓼ ꓤ ꓠꓬꓲ ꓐꓴ꓿ ꓕꓱ ꓟ ꓠꓬ ꓮꓸ ꓫꓵ ꓐꓱ ꓶ ꓥ ꓐꓯ ꓡ ꓙꓵꓻ ꓠꓲꓹ ꓐꓰ ꓗꓴꓸ ꓙꓲ ꓙꓳˍ ꓟ ꓥ ꓡꓳ꓿ ꓮꓽ ꓘꓶꓸ ꓒꓴˍ ꓡꓳ꓿ ꓬꓰˍ ꓟ ꓟꓲ ꓔꓯ ꓓꓴ ꓓꓴ ꓤ ꓐꓯˍ ꓥꓳ꓿ ꓬꓰˍ ꓟ ꓟꓲ ꓬꓰˍ ꓟ ꓟꓲ ꓔꓯ ꓐꓯ ꓕꓽ ꓠꓽ ꓠꓲ ꓬꓰˍ ꓟ ꓟꓲ ꓐꓯ ꓡ ꓡ ꓣꓳ ꓪꓴ-ꓢ ꓐꓯ ꓘꓶ ꓗꓪ ꓐꓯ ꓕꓽ ꓠꓽ ꓠꓲ ꓣꓳ ꓔꓯ ꓘꓹ ꓒꓬꓱ ꓗꓷ ꓬꓰˍ ꓟ ꓕꓲ ꓜꓲ ꓙꓳˍ꓿ ꓮ ꓡꓲ ꓗꓪ ꓥ ꓐꓯ ꓡ ꓬꓰ-ꓗꓴ ꓕꓳ ꓶ 2 ꓕꓱ ꓗꓪ ꓟ ꓬꓰˍ ꓟ ꓟꓲ ꓥ ꓡꓳ꓿ ꓥꓳ ꓡꓰ ꓖꓳ ꓗꓪ ꓡꓰ ꓐꓯˍ ꓟꓲ ꓡ ꓠꓲ ꓬꓰˍ ꓟ ꓟꓲ ꓟꓽ ꓙꓳˍ ꓟ ꓙꓵꓻ ꓠꓲꓹ ꓠꓬ ꓫꓵꓻ ꓞꓹ ꓟ ꓥ ꓡꓳ꓿ ꓥꓪ ꓠꓽ ꓙꓵꓻ ꓠꓲꓹ ꓙꓳˍ ꓡꓳ ꓙꓳ꓾ ꓠꓴ ꓠꓽ ꓬꓰˍ ꓟ ꓟꓲ ꓙꓳˍ ꓡꓳ ꓙꓳ꓿ ꓥꓳ ꓡꓰ ꓮ ꓡꓲ ꓢꓲ ꓟꓳꓸ ꓖꓶ ꓐꓯ ꓙꓳ꓾ ꓛꓳ ꓒꓯꓹ ꓕꓲ ꓣꓳ ꓔꓯ ꓮꓽ ꓘꓶꓸ ꓙꓲˍ ꓮꓽ ꓘꓶꓸ ꓫꓱꓸ ꓤ ꓠꓲ ꓐꓯ ꓢꓲ ꓠꓴ ꓟꓽ ꓖꓶˍ ꓠꓬ ꓙꓳ꓿ ꓟꓽ ꓮ ꓡꓲ ꓐꓯ ꓖꓶ ꓔ ꓟꓽ ꓥ꓿ ꓟꓽ ꓬꓰ-ꓗꓴ ꓠꓲ ꓐꓯ ꓠꓴ ꓟ꓿ ꓳ ꓘꓰ꓿ ꓕꓱ ꓟ ꓠꓬ ꓫꓵꓽ ꓐꓯ ꓠꓲꓽ ꓫꓵꓸ ꓫꓵꓽ ꓥ꓿ ꓬꓰ-ꓗꓴ ꓠꓲ ꓐꓯ ꓕꓽ ꓠꓬ ꓖꓳ ꓗꓪ ꓣꓳ ꓧꓪꓸ ꓛꓲ ꓓꓴ ꓟ ꓠꓬ ꓬꓰ-ꓗꓴ ꓡꓰ ꓐꓯˍ ꓟ ꓗꓪ ꓠꓬ ꓟꓽ ꓥ꓿ ꓠꓴ ꓪꓽ ꓠꓬ ꓢꓯꓼ ꓟꓬ ꓟꓶ ꓠꓹ ꓟ ꓬꓰˍ ꓟ ꓟꓲ ꓮꓸ ꓔꓲꓸ ꓠꓲꓹ ꓔ ꓠꓹ ꓔ ꓥ꓿ ꓕꓲ ꓘꓶꓽ ꓡꓰ ꓟꓽ ꓐꓯ ꓔ ꓠꓲꓹ ꓠꓴ ꓟ ꓬꓲꓼ ꓤ ꓠꓬꓲ ꓐꓴ꓿ ꓢꓯꓼ ꓟꓬ ꓟꓶˍ ꓟ ꓠꓬ ꓫꓵꓽ ꓗꓪ ꓐꓰ ꓡꓰ ꓥ꓾ ꓙꓵꓻ ꓠꓲꓹ ꓗꓪ ꓐꓰ ꓡꓰ ꓥ ꓡꓳ꓿ ꓠꓲꓹ ꓠꓴ ꓟ ꓬꓲꓼ ꓤ ꓠꓬꓲ ꓤ ꓐꓴ꓿ ꓖꓳ ꓟ ꓑꓶꓸ ꓓꓴ ꓕꓲ ꓗꓪ ꓠꓹ ꓟ ꓬꓳ-ꓦ ꓕꓳ 6 ꓕꓱ 28 ꓝꓲ 29 ꓝꓲ ꓗꓪ ꓮꓽ ꓢꓳ ꓑ ꓟ ꓗꓪ ꓔꓲ ꓥ꓿ 28 ꓝꓲ 29 ꓝꓲ ꓗꓪ ꓥ ꓲ ꓩꓴ ꓡ ꓠꓲ ꓥ꓿ 29 ꓝꓲ ꓗꓪ ꓬꓰ-ꓢꓴ ꓡꓰ ꓬꓲ ꓪꓽ ꓔꓯ ꓠꓴ ꓪꓽ ꓬꓰ ꓠꓹ ꓟ ꓪꓴ-ꓢ ꓟꓲꓽ ꓠꓬ ꓬꓲ ꓔꓯ ꓝꓲ ꓩꓴ ꓡ ꓢꓴ ꓖꓳ ꓕꓲ ꓣꓳ ꓔꓯ ꓙꓵꓻ ꓠꓹ ꓟ ꓕꓱ ꓟ ꓥ ꓡꓳ꓿ ꓣꓳ ꓬꓰ ꓠꓹ ꓟ ꓟꓬꓱꓽ ꓠꓬ ꓫꓵꓽ ꓥ꓾ ꓬꓰ-ꓢꓴ ꓔꓯ ꓙꓵꓻ ꓠꓹ ꓟ ꓥ ꓡꓳ꓿ ꓬ-ꓗꓴ ꓡꓰ ꓖꓶ ꓠꓲ ꓬꓰˍ ꓟ ꓟꓲꓽ ꓠꓹ ꓔꓲꓸ ꓤ ꓔ ꓤ ꓢꓲ ꓥ ꓐꓰ ꓠꓲ ꓟꓽ ꓐꓯ ꓔ ꓠꓲ ꓠꓴ ꓟꓲ ꓤ ꓤ ꓐꓴ꓿ ꓖꓳ ꓟ ꓠꓯꓸꓼ ꓗꓪ ꓗꓽ ꓗꓷ ꓗꓹ ꓛꓲ ꓓꓴ ꓠꓽ ꓮꓸ ꓫꓵ ꓑꓶꓸ ꓓꓴ ꓬ-ꓗꓴ ꓡꓰ ꓕꓱ ꓟ ꓐꓯˍ ꓐꓯ ꓕꓽ ꓠꓽ ꓠꓲ ꓬꓰˍ ꓟ ꓟꓬꓱꓽ ꓕꓱ ꓟ ꓠꓬ ꓠꓴ ꓠꓬ ꓦ ꓡꓱ ꓢꓴ ꓕꓲ ꓣꓳ ꓒꓬꓱꓼ ꓡ ꓕꓯ ꓠꓴ ꓠꓴ ꓠꓯꓸꓼ ꓗꓪ ꓐꓰ ꓬꓰˍ ꓟ ꓟꓲ ꓙꓳ ꓓꓳ ꓡ ꓠꓹ ꓟ ꓠꓬ ꓮ ꓗꓪ ꓐꓰ ꓢꓲ ꓠꓲ ꓠꓴ ꓙꓳ ꓓꓳ ꓐ ꓡ ꓡ ꓐꓯ ꓕꓽ ꓒꓲ-ꓡꓲ-ꓒꓲ ꯊꓳꓽ ꓶ 2 ꓕꓱ ꓟ 13 ꓝꓲ ꓗꓪ ꓥ ꓡꓳ꓿ ꓠ ꓠꓹ ꓡꓯ ꓠꓲꓹ ꓠꓴ ꓟꓲ ꓤ ꓠꓽ ꓐꓴ ꓮ ꓡꓲꓳ ꓐꓰ ꓠꓬ ꓪꓴ-ꓢ ꓠꓲꓹ ꓒꓴˍ ꓟ ꓔꓯ ꓠꓴ ꓪꓽ ꓠꓲꓹ ꓟ ꓠꓴ ꓪꓽ ꓠꓲꓹˍ ꓟꓲ ꓠꓲꓹ ꓫꓵ ꓢꓲ ꓬꓲˍ ꓟꓲ ꓬꓰ ꓐ ꓡ ꓝꓲ ꓢꓴ ꓬꓲˍ ꓟꓲ ꓬꓰ ꓐ ꓡ ꓠꓹ ꓟ ꓠꓴ ꓪꓽ ꓠꓯꓸꓼ ꓗꓪ ꓢꓯꓼ ꓕꓴ ꓢꓴ ꓠꓽ ꓪꓴ-ꓢ ꓥ ꓡꓳ꓿ ꓝꓮꓲ ꓕꓲ ꓘꓶꓸ ꓵ ꓠꓲꓹ ꓫꓵˍ ꓡꓳ꓿ ꓮ ꓡꓲꓳ ꓐꓰ ꓠꓬ ꓠꓴ ꓪꓽ ꓠꓲꓹ ꓒꓴˍ ꓟ ꓔꓯ ꓠꓴ ꓪꓽ ꓠꓲꓹˍ ꓟꓲ ꓠꓲꓹ ꓫꓵ ꓢꓲ ꓬꓲˍ ꓟꓲ ꓬꓰ ꓐ ꓡ ꓝꓲ ꓢꓴ ꓠꓽ ꓬꓲˍ ꓟꓲ ꓬꓰ ꓐ ꓡ ꓝꓲ ꓠꓹ ꓟ ꓐꓱ ꓶ ꓠꓴ ꓪꓽ ꓠꓯꓸꓼ ꓗꓪ ꓢꓯꓼ ꓕꓴ ꓢꓴ ꓠꓬ ꓪꓴ-ꓢ ꓥ ꓡꓳ꓿ ꓖꓳ ꓟ ꓑꓶꓸ ꓓꓴ ꓠꓬꓲ ꓕꓱ ꓗꓪ ꓐꓯ ꓕꓽ ꓠꓬ ꓙꓵꓻ ꓠꓲꓹ ꓙꓳ ꓢꓴ ꓕꓲ ꓣꓳ ꓠꓯꓸꓼ ꓗꓪ ꓙꓵꓻ ꓠꓲꓹ ꓙꓳˍ ꓟ ꓐꓰ ꓕꓲ ꓡꓰ ꓪꓴ-ꓢ ꓗꓹ ꓛꓲˍ ꓟ ꓪꓴ-ꓢ ꓬꓲ ꓟꓲ ꓓꓳꓽ ꓔꓯ ꓢꓯꓼ ꓕꓴ ꓖꓶ ꓢꓴ ꓠꓽ ꓮ ꓡꓲ ꓟ ꓥ ꓐꓷˍ ꓐꓯ ꓕꓽ ꓠꓴ ꓠꓯꓸꓼ ꓗꓪ ꓔꓬ ꓟ ꓢꓲ ꓒꓽ ꓬꓰ-ꓢꓴ ꓥ ꓡꓳ꓿ ꓥꓪ ꓠꓯꓸꓼ ꓗꓪ ꓔꓬ ꓟ ꓢꓲ ꓒꓽ ꓬꓰ-ꓢꓴ ꓥ ꓡꓳ꓿ ꓠꓴ ꓠꓯꓸꓼ ꓗꓪ ꓔꓬ ꓟ ꓢꓲꓽ ꓫꓬ ꓟ ꓦ ꓥ ꓡꓳ꓿ ꓥꓪ ꓠꓯꓸꓼ ꓗꓪ ꓔꓬ ꓟ ꓢꓲꓽ ꓫꓬ ꓟ ꓥ ꓡꓳ꓿ ꓖꓳ ꓟ ꓑꓶꓸ ꓓꓴ ꓠꓬꓲ ꓙꓲ ꓒꓶꓽ ꓓꓴꓽ ꓡꓰ ꓢꓴ ꓞꓳ ꓤ ꓕꓲ ꓣꓳ ꓠꓬ ꓮ ꓡꓲ ꓗꓷ ꓬꓰ ꓣꓳ ꓢꓷꓸ ꓥꓳ ꓡꓯ ꓟꓶ ꓡ ꓕꓽ ꓠꓽ ꓔꓱꓹ ꓔꓱꓹ ꓡ ꓗꓴ ꓪ ꓡꓰ ꓖꓶ ꓙꓲ ꓒꓶꓽ ꓟ ꓓꓴꓽ ꓢꓲ ꓡ ꓬꓰ ꓡ ꓡꓰ ꓟ ꓡꓯꓼ ꓗꓸ ꓡꓯꓼ ꓗꓸ ꓡ ꓬꓰ ꓡꓯ꓿ ꓬꓲ ꓠꓯꓸꓼ ꓗꓪ ꓫꓵꓽ ꓙꓳˍ ꓠꓲ ꓙꓲ ꓒꓶꓽ ꓢꓯꓼ ꓙꓳˍ ꓠꓬꓲ ꓡ ꓜꓶꓸ ꓜꓽ ꓢꓲ ꓕꓲ ꓣꓳ ꓟ ꓡ ꓜꓶꓸ ꓠꓬꓲ ꓥꓪ ꓜꓽ ꓟ ꓑꓶꓸ ꓡ ꓡ ꓜꓶꓸ ꓜꓽ ꓢꓲ ꓡ ꓜꓶꓸ ꓜꓽ ꓢꓲ ꓕꓲ ꓣꓳ ꓟ ꓡ ꓜꓶꓸ ꓓꓴꓽ ꓕꓽ ꓬꓰ ꓡꓰ ꓗ ꓡ ꓥꓳ ꓡꓯ꓿ ꓡ ꓜꓶꓸ ꓓꓴꓽ ꓬꓲ ꓕꓽ ꓬꓲ ꓠꓯꓸꓼ ꓗꓪ ꓡ ꓜꓶꓸ ꓗꓪ ꓐꓰ ꓔꓳꓸ ꓑꓬ ꓟꓴ ꓟꓽ ꓙꓳ꓿ ꓮ ꓙꓬ ꓘꓳ ꓥꓳ ꓙꓳ꓾ ꓮ ꓚꓵ ꓠꓳꓹ ꓠꓴ ꓓꓳ ꓥꓳ ꓙꓳ ꓟꓶ ꓥ꓿ ꓮ ꓡꓲ ꓗꓹ ꓡ ꓜꓶꓸ ꓓꓴꓽ ꓬꓰ ꓟ ꓑꓶꓸ ꓓꓴ ꓥꓳ ꓫꓵ꓿ ꓪꓴ-ꓢ ꓦ ꓠꓴ ꓠꓯꓸꓼ ꓗꓪ ꓔꓬ꓾ ꓪꓴ-ꓢ ꓠꓴ ꓠꓯꓸꓼ ꓗꓪ ꓔꓬ ꓕꓯ ꓪꓴ-ꓢ ꓦ ꓬꓲ ꓠꓬ ꓙꓲˍ ꓟ ꓟꓲꓽ ꓕꓲ ꓒꓳꓹ ꓗꓪ ꓮ ꓘꓶꓸ ꓬꓰ ꓠꓲꓹ ꓫꓵ ꓢꓴ ꓪꓴ-ꓢ ꓥꓳ ꓫꓵ꓿ ꓪꓴꓸ ꓟ ꓑꓶꓸ ꓓꓴ ꓠꓴ ꓗꓪ ꓐꓰ ꓮꓸ ꓫꓵ ꓓꓳ ꓡ ꓙꓲˍ ꓟ ꓟꓲꓽ ꓓꓳ ꓡ ꓟ ꓥ ꓡꓳ꓿ ꓬꓰˍ ꓟ ꓟꓲꓽ ꓓꓳ ꓡ ꓟ ꓥ ꓡꓳ꓿ ꓠꓲꓹ ꓠꓹ ꓟ ꓠꓬꓲ ꓤ ꓠꓬꓲ ꓤ ꓐꓴ ꓪꓴ-ꓢ ꓣꓳ ꓠꓯꓸꓼ ꓗꓪ ꓢꓯꓼ ꓕꓴ ꓖꓶˍ ꓟ ꓗꓷ ꓓꓴ ꓥ ꓪ ꓐꓰ ꓐꓯ ꓠꓲꓹ ꓫꓵˍ ꓟ ꓥ ꓡꓳ꓿ ꓥ ꓖꓳ ꓟ ꓑꓶꓸ ꓓꓴ ꓠꓬꓲ ꓠꓲꓹ ꓠꓹ ꓟ ꓠꓬꓲ ꓤ ꓠꓬꓲ ꓤ ꓐꓴ ꓖ-ꓡ-ꓕꓲ-ꓬ ꓕꓳ ꓶ 2 ꓕꓱ ꓟ 20 ꓝꓲ ꓗꓪ ꓥꓪ ꓔꓯ ꓠꓬ ꓙꓲ-ꓢꓴ ꓐꓰ ꓕꓲ ꓪꓺꓼ ꓕꓯ ꓔꓶ ꓗꓷꓳ꓿ ꓮ ꓟꓶ ꓥꓪ ꓢꓯꓸ ꓔꓬ ꓟ ꓠꓽ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ꓿ ꓖꓳ ꓡꓱ ꓢꓲ ꓮ ꓟꓶ ꓥꓪ ꓧꓪꓽ ꓗꓳ ꓓꓱ ꓢꓯꓸ ꓔꓬ ꓟ ꓠꓬ ꓥꓪ ꓔꓯ ꓠꓲꓹ ꓠꓴ ꓢꓲ ꓥꓪ ꓐꓱ ꓶ ꓡꓯꓼ ꓬꓲ ꓚꓲ ꓛꓬ ꓗꓳ ꓓꓱ ꓖꓶ ꓗꓷ ꓟ ꓪꓴ-ꓢ ꓮ ꓐꓲ ꓔꓯ ꓙꓲˍ ꓟ ꓗꓪ ꓐꓰ ꓢꓯꓸ ꓔꓬ ꓟ ꓥ ꓡꓳ꓿ ꓠꓬꓲꓸ ꓠꓬꓲ ꓣꓳ ꓜꓴ ꓢꓯꓸ ꓔꓬ ꓐ ꓡ ꓟ ꓮ ꓡꓲ ꓗꓪ ꓐꓰ ꓥ ꓡꓳ꓿ ꓙꓵꓻ ꓠꓲꓹ ꓗꓪ ꓐꓰ ꓥ ꓡꓳ꓿ ꓥꓪ ꓑꓶꓸ ꓓꓴ ꓮ ꓟꓶ ꓣꓳ ꓢꓯꓸ ꓔꓬ ꓟ ꓡꓰ ꓮ ꓡꓲ ꓟ ꓥ꓿ ꓬꓰ-ꓢꓴ ꓙꓲ-ꓢꓴ ꓥ ꓡꓳ꓿ ꓠꓲꓹ ꓠꓴ ꓟ ꓬꓲ ꓤ ꓡꓳ꓿ ꓖꓳ ꓟ ꓑꓶꓸ ꓓꓴ ꓠꓬꓲ ꓙꓵꓻ ꓠꓲꓹ ꓣꓳ ꓠꓯꓸꓼ ꓗꓪ ꓙꓳ ꓡ ꓕꓯ ꓮ ꓡꓲ ꓟ ꓔꓬ ꓡ꓾ ꓪꓴ-ꓢ ꓔꓬ ꓡ ꓟ ꓑꓶꓸ ꓓꓴ ꓠꓬꓲ ꓪꓴ-ꓢ ꓔꓬ ꓟ ꓢꓲꓽ ꓫꓬ ꓟ ꓔꓬ ꓟ ꓬꓰ-ꓢꓴ ꓙꓲ-ꓢꓴ ꓔꓬ ꓢꓴ ꓠꓴ ꓠꓯꓸꓼ ꓗꓪ ꓐꓰ ꓠꓬ ꓮꓸ ꓫꓵ ꓡꓰ ꓬꓰ ꓖꓶ ꓡ꓿ ꓙꓲˍ ꓟ ꓟꓲꓽ ꓒꓳꓹ ꓗꓪ ꓠꓯ ꓠꓲꓹ ꓡꓱˍ ꓟ ꓠꓬ ꓕꓲ ꓔ ꓕꓲ ꓡꓳ ꓫꓵꓽ ꓥꓳ꓿ ꓖꓳ ꓟ ꓑꓶꓸ ꓓꓴ ꓬ-ꓗꓴ ꓡꓰ ꓐꓯˍ ꓟ ꓐꓯ ꓕꓲ ꓗꓪ ꓣꓳ ꓧꓪ ꓟꓲ ꓠꓬꓲ ꓓꓽ ꓡꓰ ꓐꓯˍ ꓐꓯ ꓕꓽ ꓬ-ꓗꓴ ꓡꓰ ꓐꓯˍ ꓟ ꓠꓬ ꓙꓳ expression about faith ꓐꓰ ꓙꓵꓻ ꓠꓲꓹ ꓕꓱ ꓟ ꓔꓯ ꓮ ꓡꓲ ꓙꓳ ꓐꓯ ꓒꓶꓻ ꓖꓶˍ ꓟ ꓥꓪ ꓐꓯ ꓣꓳ ꓔꓯ ꓬꓲꓼ ꓠꓬꓲꓸ ꓖꓶ ꓫꓵꓽ ꓥ꓿ ꓗꓷ ꓥꓪ ꓠꓽ ꓦ ꓡꓱ ꓢꓴ ꓕꓲ ꓣꓳ ꓥ ꓐꓯ ꓢꓲ ꓠꓬꓲ ꓙꓳ ꓠꓴ ꓠꓯꓸꓼ ꓗꓪ ꓐꓰ ꓬꓰˍ ꓟ ꓟꓲꓽ ꓖꓶ ꓟꓽ ꓓꓳ ꓡ ꓕꓽ ꓠꓴ ꓠꓯꓸꓼ ꓗꓪ ꓙꓳˍ ꓟ ꓙꓵꓻ ꓠꓲꓹ ꓠꓽ ꓡꓱ ꓫꓵꓽ ꓥ ꓐꓯˍ ꓫꓵꓻ ꓢꓽꓳ ꓟ ꓐꓯ ꓠꓴ ꓟ ꓔꓯ ꓧꓪꓸ ꓛꓲ ꓕꓲ ꓡꓱ ꓐꓱ ꓢ ꓟꓽ ꓥ꓿ ꓖꓳ ꓟ ꓑꓶꓸ ꓓꓴ ꓠꓬꓲ ꓣꓳ ꓮꓽ ꓙꓵ ꓢꓴ ꓠꓯꓸꓼ ꓗꓪ ꓙꓲˍ ꓟ ꓟꓲ ꓮ ꓡꓲ ꓐꓯˍ ꓟꓲ ꓣꓳ ꓠꓯꓸꓼ ꓗꓪ ꓓꓳ ꓡ ꓠ ꓔꓳ ꓫꓵꓽ꓿ ꓦ ꓡꓱ ꓢꓴ ꓕꓲ ꓣꓳ ꓥꓳ ꓠꓽ ꓐꓯ ꓢꓲ ꓮꓸ ꓫꓵ ꓖꓶ ꓙꓲˍ ꓟ ꓟꓲ ꓟꓽ ꓬꓲ ꓕꓲ ꓣꓳ ꓟ ꓐꓯ ꓕꓽ ꓠꓴ ꓠꓯꓸꓼ ꓗꓪ ꓮꓸ ꓫꓵ ꓟꓽ ꓫꓵ ꓞꓹ ꓐꓯˍ ꓞꓳ ꓤ ꓫꓵꓻ ꓐꓱ ꓟꓽ ꓥ ꓥꓳ ꓖꓳ ꓟ ꓙꓵꓻ ꓠꓲꓹ ꓟ ꓫꓵꓻ ꓐꓱ ꓫꓵ꓿ အလောက်မရှိတော့ ယုံကြည်ခြင်းနဲ့ အသေဖြစ်တယ်တဲ့။ အဲ့တော့ အဲ့ဒီအသေက ဘာကိုပြောလဲဆို ယုံကြည်ခြင်း သေတာကို ပြောတာ၊ လူသေတာကို ပြောတာ မဟုတ်ဘူး။ ထာဝရအသက် ပျောက်တာကို ပြောတာလည်း မဟုတ်ဘူး။ ꓟꓶ ꓥ꓿ ꓮ ꓗꓪ ꓙꓵꓻ ꓠꓲꓹ ꓙꓳˍ ꓐꓯ ꓢꓲ ꓬꓰˍ ꓟ ꓟꓲꓽ ꓟꓽ ꓙꓳˍ ꓟ ꓠꓬ ꓫꓵꓻ ꓞꓹ ꓥꓳ ꓐꓯ ꓕꓽ ꓠꓽ ꓞꓳ ꓤ ꓫꓵꓻ ꓕꓯ ꓐꓱ ꓟꓽ ꓥ ꓟꓽ ꓥ ꓠꓲꓹ ꓠꓴ ꓟꓲ ꓤ ꓠꓴ ꓢꓯꓼ ꓟꓬ ꓟꓶ ꓣꓳ ꓕꓯ ꓐꓱ ꓫꓵꓽ ꓖꓶ ꓟꓽ ꓥ꓿ ꓮꓸ ꓫꓵ ꓥ ꓬꓰˍ ꓟ ꓟꓲꓽ ꓐꓯˍ ꓟ ꓕꓱ ꓗꓪ ꓟꓽ ꓙꓳˍ ꓟ ꓐꓱ ꓠꓴ ꓠꓯꓸꓼ ꓗꓪ ꓙꓵꓻ ꓠꓲꓹ ꓟꓽ ꓙꓳ꓿ ꓮ ꓡꓯ ꓠ ꓠꓹ ꓡꓯ ꓫꓵꓻ ꓐꓯ ꓕꓽ ꓞꓳ ꓤ ꓟ ꓫꓵꓻ ꓕꓲ ꓫꓵꓽ ꓫꓵꓽ ꓫꓵꓻ ꓕꓽ ꓬꓲ ꓮꓸ ꓫꓵ ꓬꓰ ꓐ ꓡ꓿ ꓮꓸ ꓫꓵ ꓡꓰ ꓬꓰ ꓟꓽ ꓐ ꓡ꓿ ꓮꓸ ꓫꓵ ꓡꓰ ꓬꓰ ꓟꓽ ꓐ ꓡ ꓟ ꓑꓶꓸ ꓓꓴ ꓬꓲ ꓠꓬꓲ ꓟꓽ ꓙꓳˍ ꓟ ꓐꓰ ꓕꓲ ꓫꓵꓽ ꓥꓳ꓿ ꓮ ꓟ ꓑꓶꓸ ꓓꓴ ꓠꓲ ꓙꓵꓻ ꓠꓲꓹ ꓐꓯˍ ꓟ ꓡꓱ ꓫꓵꓽ ꓥ ꓟ ꓣꓳ ꓧꓪ ꓕꓯ ꓙꓵꓻ ꓠꓯꓸꓼ ꓗꓪ ꓐꓰ ꓙꓵꓻˍ ꓟ ꓟꓲꓽ ꓟ ꓟꓽ ꓬꓰ ꓓꓳ ꓡ ꓕꓯ ꓚꓵ ꓚꓵ ꓥꓪ ꓠꓬ ꓙꓵꓻ ꓠꓲꓹ ꓙꓳ ꓢꓴ ꓕꓲ ꓣꓳ ꓥ ꓐꓯˍ ꓟ ꓪꓴ-ꓢ ꓠꓯꓸꓼ ꓗꓪ ꓛꓲ ꓝꓲ ꓖꓶ꓿ ꓪꓴ-ꓢ ꓥꓪ ꓔꓯ ꓙꓵꓻ ꓠꓲꓹ ꓖꓶ ꓡꓯ꓿ ꓥꓪ ꓠꓯꓸꓼ ꓗꓪ ꓐꓰ ꓠꓴ ꓟꓲ ꓓꓳꓽ ꓓꓳ ꓡ ꓝꓲ ꓠꓲꓹ ꓫꓵˍ ꓡꓳ꓿ ꓠꓴ ꓥꓪ ꓔꓯ ꓢꓯꓼ ꓪꓽ ꓖꓶ ꓡꓯ꓿ ꓕꓲ ꓡꓰ ꓓꓰꓽ ꓠ ꓔ ꓟ ꓥ ꓡꓳ꓿ ꓮ ꓡꓲ ꓟ ꓣꓳ ꓜꓴ ꓪꓴ-ꓢ ꓔꓯ personally worship ꓗ ဘုရားရှင်ကို တစ်ဦးတစ်ယောက်တည်းအနေနဲ့ အချိန်ယူပြီးမှ ကိုးကွယ်ဖူးတဲ့လူ ရှိပါသလား။ ꓪꓴ-ꓢ ꓠꓽ ꓕꓱ ꓟ ꓔꓯ ꓮꓽ ꓘꓶꓸ ꓠꓲꓹ ꓠꓴˍ ꓡꓳ꓿ ꓟꓶ ꓥ ꓖꓳ ꓕꓯ ꓬꓲꓻ ꓟꓸ ꓟꓲ ꓬꓰ ꓠ ꓔ꓿ ꓪꓴ-ꓢ ꓠꓲꓹ ꓡꓶꓽ ꓔꓯ ꓐꓶ ꓐꓶ ꓢꓯꓼ ꓕꓴ ꓠ ꓔ꓿ ꓠꓲꓹ ꓠꓴ ꓬꓲꓼ ꓤ ꓠꓬꓲ ꓤ ꓐꓴ ꓪ ꓟ ꓐꓴ ꓓꓴ ꓕꓲ ꓙꓵꓻ ꓠꓲꓹ ꓐꓰ ꓬꓰ ꓟ ꓟꓲ ꓐꓯ ꓓꓴ ꓟ ꓠꓽ ꓕꓲ ꓡꓱ ꓫꓬꓹ ꓐꓷ ꓐꓱ ꓫꓵ ꓠꓹ ꓟ ꓬꓲ ꓟꓶ ꓗꓪ ꓙꓲˍ ꓟ ꓟꓲꓽ ꓗꓪ ꓞꓳ ꓙꓳ ꓠꓹ ꓟ ꓪꓴ-ꓢ ꓡꓰ ꓧꓶꓸ ꓕꓯˍ ꓡꓰ ꓣꓳ ꓐꓱ ꓶ ꓙꓽ ꓖꓶ ꓔ ꓡꓳ꓿ ꓮ ꓟꓯ꓿ ꓠꓹ ꓟ ꓪꓴ-ꓢ ꓡꓰ ꓕꓱ ꓕꓲ ꓣꓳ ꓟ ꓬꓲ ꓤ ꓠꓱ ꓟꓽ ꓒꓬꓱꓽ ꓖꓶˍ ꓕꓯ ꓡꓰ ꓧꓶꓸ ꓙꓬ ꓡꓰ ꓕꓱ ꓕꓲ ꓣꓳ ꓟ ꓔꓯ ꓬꓲ ꓔꓯ ꓦ ꓡꓱ ꓡ ꓠ ꓬꓰ ꓖꓶ꓾ ꓬꓲ ꓔꓯ ꓖꓶ ꓫꓵꓽ ꓬꓰ ꓖꓶ ꓢꓲ ꓬꓲ ꓦ ꓔꓯꓹ ꓖꓶ ꓢꓲ ꓠꓲ ꓬꓲ ꓗꓪ ꓐꓰ ꓕꓲ ꓢꓲꓽ ꓢꓰꓽ ꓑ ꓢꓯꓼ ꓟꓬ ꓟꓶ ꓡ ꓠꓹ ꓟ ꓙꓵꓻ ꓠꓲꓹ ꓪ ꓚꓱꓹ ꓖꓶ ꓫꓬꓹ ꓖꓶ ꓮꓽ ꓚꓵ ꓬꓲ ꓔꓳꓸ ꓟ ꓐꓯ ꓠꓲ ꓙꓽ ꓖꓶ ꓓꓳ ꓟ ꓐꓯ ꓕꓽ ꓢꓲ ꓠꓲ ꓣꓳ ꓔꓯ ꓮ ꓡꓲ ꓛꓳ ꓐꓯ ꓟꓲ ꓠꓯ ꓗꓪ ꓞꓳ ꓤ ꓒꓬꓱꓽ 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 ꓡ ꓝꓲ ꓫꓵ ꓕꓱ ꓪꓴꓸ ꓟ ꓑꓶꓸ ꓓꓴ ꓠꓲ ꓠꓹ ꓟ ꓦꓲ ꓝꓲꓸ ꓗꓪ ꓠꓽ ꓠꓬ ꓡꓰ ꓟ ꓐꓯˍ ꓣꓱꓽ ꓛꓰ ꓗꓪ ꓐꓰ ꓙꓵꓻ ꓠꓲꓹ ꓟ ꓐꓯ ꓓꓳ ꓡꓰ ꓕꓽ ꓞꓲ ꓝꓲꓸ ꓗꓪ ꓡꓰ ꓐꓯˍ ꓮ ꓡꓲꓳ ꓐꓯ ꓠꓬ ꓣꓳ ꓠꓽ ꓬꓲ ꓡꓯꓼ ꓟꓲꓽ ꓥ ꓢꓲ ꓙꓲˍ ꓟ ꓟꓲꓽ ꓬꓰ ꓠꓹ ꓟ ꓙꓲ-ꓢꓴ ꓬꓰ-ꓢꓴ ꓠꓯꓸꓼ ꓗꓪ ꓣꓳ ꓔꓯ ꓚꓰꓼ ꓔ ꓟ ꓥ ꓡꓳ꓿ ꓙꓲˍ ꓟ ꓟꓲꓽ ꓗꓪ ꓞꓳ ꓙꓳ ꓠꓹ ꓟ ꓪꓴ-ꓢ ꓡꓰ ꓧꓶꓸ ꓕꓯˍ ꓡꓰ ꓣꓳ ꓐꓱ ꓶ ꓙꓽ ꓖꓶ ꓔ ꓟ ꓥ ꓡꓳ꓿ ꓖꓳ ꓟ ꓑꓶꓸ ꓓꓴ ꓠꓬꓲ ꓪꓴ-ꓢ ꓣꓱꓽ ꓛꓰ ꓠꓽ ꓣꓳ ꓐꓱ ꓶ ꓐꓳ ꓖꓴ ꓡꓰꓳ ꓐꓯ ꓖꓴ ꓟꓽ ꓓꓳ ꓟꓶ ꓥ꓿ ꓙꓲ ꓐ ꓡ ꓟ ꓥ ꓟꓲ ꓬꓲ ꓗꓪ ꓐꓰ ꓬꓲ ꓐ ꓡ ꓟ ꓥ ꓟꓲ ꓬꓲ ꓗꓪ ꓐꓰ ꓖꓳ ꓟ ꓑꓶꓸ ꓓꓴ ꓣꓳ ꓮꓽ ꓙꓵ ꓢꓴ ꓠꓽ ꓪꓴ-ꓢ ꓔꓯ ꓮꓽ ꓘꓶꓸ ꓫꓸ ꓟꓳ ꓙꓲ ꓙꓳˍ ꓡꓳ꓿ ꓥꓪ ꓢꓯꓼ ꓟꓬ ꓟꓶ ꓡ ꓟꓶ ꓢꓴ ꓒꓬꓱꓼ ꓡ ꓠꓬꓲ ꓘꓶꓽ ꓘꓹ ꓓꓴ ꓟꓽ ꓙꓳ ꓟꓶ ꓥ꓿ ꓠꓴ ꓢꓯꓼ ꓟꓬ ꓟꓶ ꓢꓴ ꓒꓬꓱꓼ ꓡ ꓟ ꓠꓬꓲ ꓠꓴ ꓗꓪ ꓐꓰ ꓟꓽ ꓟꓶ ꓢꓴ ꓬꓲ ꓔꓴ ꓣꓳ ꓬꓲ ꓟꓶ ꓣꓳ ꓬꓲ ꓢꓯꓹ ꓣꓳ ꓠꓴ ꓗꓪ ꓐꓰ ꓟꓶ ꓡꓰ ꓠꓹ ꓟ ꓐꓱ ꓶ ꓠꓴ ꓔꓯ ꓫꓵꓽ ꓬꓰ ꓝꓲˍ ꓙꓲˍ ꓟ ꓟꓲꓽ ꓬꓰ ꓝꓲˍ ꓟ ꓥ ꓡꓳ꓿ ꓥꓪ ꓑꓶꓸ ꓓꓴ ꓠꓬꓲ ꓪꓴ-ꓢ ꓣꓱꓽ ꓛꓰ ꓔꓯ ꓫꓸ ꓟꓳ ꓡꓯ꓿ ꓪꓴ-ꓢ ꓣꓱꓽ ꓛꓰ ꓔꓯ ꓣꓳ ꓮꓽ ꓙꓵ ꓢꓴ ꓕꓲ ꓠꓬꓲ ꓡꓰ ꓕꓲ ꓠꓬꓲ ꓫꓸ ꓟꓳ ꓢꓲ ꓠꓬꓲ ꓛꓲ ꓗꓸ ꓬꓲꓼ ꓓꓻ ꓟ ꓖꓶ ꓕꓽ ꓟꓲ ꓡꓰ ꓝꓲ ꓙꓲˍ ꓟ ꓟꓲ ꓟꓽ ꓓꓳ ꓡ ꓕꓽ ꓠꓽ ꓡꓰ ꓥ꓿ Something wrong ꓟꓶ ꓡꓰ ꓕꓲ ꓟ ꓔꓯ ꓣꓳ ꓮꓽ ꓙꓵ ꓢꓴ ꓪꓴ-ꓢ ꓔꓯ ꓫꓸ ꓟꓳ ꓓꓴ ꓬꓰ ꓡꓯ꓿